ꓠꓬꓲ ꓟꓲ ꓕꓱ ꓕꓲ ꓙꓵꓹ ꓗꓪ ꓢꓯꓼ ꓖꓶ ꓙ ꓡꓯꓽ ꓘꓳ ꓠꓲꓹ ꓫꓵˍ ꓟ ꓟꓸ ꓟꓲ ꓠꓬ ꓬꓲ-ꓢ ꓐꓰ ꓬꓰ-ꓢꓴ ꓔꓯ ꓐꓬꓱꓼ ꓔꓯ ꓡꓯꓽ ꓘꓳˍ ꓟ ꓗꓪ ꓐꓰ ꓙ ꓡꓯꓽ ꓘꓳ ꓓꓴ ꓥ ꓪ꓿ ꓬꓲ-ꓢ ꓠꓬ ꓮ-ꓐ-ꓡ-ꓦ ꓬꓲ ꓤ ꓔꓲ ꓥ ꓡꓳ꓿ ꓮ-ꓐ-ꓡ-ꓦ ꓤ ꓠꓱ ꓠꓬ ꓙꓳ ꓠꓽ ꓙꓳˍ ꓥꓳ꓿ ꓖꓳ ꓡꓱ ꓥ ꓟꓲ ꓙ ꓟꓳ ꓘꓶꓽ ꓗꓪ ꓙ ꓟꓳ ꓔ ꓟ ꓠꓬ ꓬꓲ-ꓢ ꓕꓲ ꓣꓳˍ ꓡꓰ ꓥ ꓪ꓿ ꓳ ꓡꓱ ꓠꓬꓲ ꓤ ꓔꓲ ꓐꓯˍ ꓟꓲ ꓖꓳ ꓡꓱ ꓥꓳ꓿ ꓪꓴ-ꓢ ꓬꓲ ꓤ ꓔꓲ ꓠꓬ ꓬꓰ-ꓢꓴ ꓙꓲ-ꓢꓴ ꓥꓳ꓿ ꓮ-ꓐ-ꓡ-ꓦ ꓠꓬ ꓬꓲ ꓤ ꓔꓲ ꓔꓯ ꓟꓳ-ꓡꓲ-ꓬ ꓪꓽ ꓚꓲ ꓗꓪ ꓛꓴ ꓔꓲ ꓖꓶˍ꓿ ꓖꓳ ꓡꓱ ꓢꓲ ꓠꓲ ꓪꓴ-ꓢ ꓠꓬ ꓬꓲ ꓔꓯ ꓮꓽ ꓘꓶꓸ ꓗ ꓛꓲˍ꓿ ꓪꓴ-ꓢ ꓥ ꓟꓲ ꓟꓲ ꓠꓯ ꓞꓳ ꓤ ꓐꓱ ꓶ ꓬꓲ ꓤ ꓔꓲ ꓬꓰ-ꓢꓴ ꓙꓲ-ꓢꓴ ꓔꓯ ꓖꓳ ꓡ ꓖꓳ ꓕ ꓪꓽ ꓚꓲ ꓕꓯꓽ ꓢꓲ ꓗꓪ ꓟꓲ ꓠꓯ ꓡ ꓞꓳ ꓬꓲ ꓛꓲ ꓝꓴꓲ ꓖꓽ ꓖꓶ ꓠꓹ ꓟ ꓣꓳ ꓐꓱ ꓶ ꓫꓵꓻ ꓙ ꓗꓷ ꓟ ꓥ ꓪ꓿ ꓖꓳ ꓡꓱ ꓠꓬꓲ ꓬꓲ-ꓢ ꓐꓰ ꓬꓰ-ꓢꓴ ꓔꓯ ꓐꓬꓱꓽ ꓗꓪ ꓐꓰ ꓙꓻ ꓡꓯꓽ ꓘꓳˍ ꓕꓯ ꓬꓲ ꓝꓲꓸ ꓖꓶ ꓠꓲ ꓮꓽ ꓘꓶꓹ ꓵ ꓖꓴ ꓟꓽ ꓓ ꓠꓬꓲ ꓕꓲ ꓘꓶꓽ ꓗ ꓠꓯꓸ ꓕꓲ ꓘꓶꓽ ꓕꓱ ꓡꓱ ꓐꓯ ꓩꓴ ꓡ ꓠꓲ ꓬꓲ-ꓢ ꓐꓯˍ ꓟ ꓕꓱ ꓟ ꓠꓬ ꓙ ꓟꓳ ꓘꓶꓽ ꓗꓪ ꓚꓳꓸ ꓦꓵꓻ ꓡꓳ ꓫꓵꓽ ꓥ ꓪ꓿ ꓬꓲ ꓚꓰꓹ ꓪꓴꓸ 18 ꓕꓱ 10 ꓝꓲ ꓠꓯꓸꓼ ꓗꓪ ꓠꓯꓸ ꓦꓯꓼ ꓕꓱ ꓕꓲ ꓙꓵꓹ ꓗꓪ ꓠꓴ ꓪꓽ ꓠꓬ ꓜꓽ ꓕꓲ ꓣꓳ ꓦꓵꓻ ꓟꓶˍ ꓥꓳ ꓐꓯꓳ꓿ ꓖꓳ ꓟ ꓠꓬ ꓪꓴ-ꓢ ꓝꓲ ꓓꓴ ꓢ ꓣꓳ ꓡ ꓢꓲ ꓠꓲ ꓮ-ꓐ-ꓡ-ꓦ ꓠꓲ ꓘꓳ ꓣꓴ ꓗꓷ ꓗꓸ ꓠꓯꓸ ꓐꓯ ꓖꓶˍ ꓟ ꓥ ꓡꓳ꓿ ꓖꓳ ꓕꓯ ꓢ-ꓣ ꓠꓬ ꓪꓽ ꓢꓱ ꓡꓰ ꓡꓴ ꓟ ꓥ ꓪ꓿ ꓞꓳ ꓟꓳꓽ ꓟ ꓕꓽ ꓤ ꓠꓱ ꓦꓵꓻ ꓡ ꓚꓰꓼ ꓐꓯ ꓓꓴ ꓟ ꓕꓱ ꓡꓱ ꓓꓵꓽ ꓙꓽ ꓬꓳ꓿ ꓖꓳ ꓡꓱ ꓥ ꓟꓲ ꓚꓵ ꓚꓵ ꓙ ꓟꓳ ꓘꓶꓽ ꓖꓶ ꓔ ꓟ ꓡꓰ ꓐꓰ ꓙ ꓟꓳ ꓔ ꓟ ꓦꓬꓼ ꓠꓬꓲ ꓐꓲ ꓡ ꓕꓯ ꓬꓲ-ꓢ ꓦꓵꓻ ꓡꓳ ꓙꓳ꓿ ꓬꓰ-ꓢꓴ ꓙꓲ-ꓢꓴ ꓥ ꓟꓲ ꓙ ꓟꓳ ꓘꓶꓽ ꓥ ꓡꓳ꓿ ꓬꓲ ꓚꓰꓹ ꓪꓴꓸ 3 ꓕꓱ 15 ꓝꓲꓹ ꓗꓪ ꓮꓸ ꓓꓯ ꓐꓰ ꓲ ꓪꓽ ꓝꓴꓲ ꓬꓰ ꓗꓷ ꓗꓸ ꓠꓯꓸ ꓪꓴ-ꓢ ꓡꓰ ꓲ ꓪꓽ ꓔꓯ ꓐꓯˍ ꓟ ꓠꓬ ꓤ ꓟꓶ ꓤꓳ꓿ ꓠꓴ ꓞꓲꓼ ꓤ ꓡꓯꓹ ꓤ ꓗꓪ ꓐꓰ ꓩꓴ ꓪꓴꓸ ꓓꓵ ꓔꓯ ꓔꓲꓸ ꓧꓶꓽ ꓡꓰ ꓝꓲˍ ꓥꓳ ꓐꓰ ꓐꓯ ꓖꓶˍ ꓡꓳ꓿ ꓖꓳ ꓠꓬꓲ ꓤ ꓟꓶ ꓤ ꓞꓲꓼ ꓤ ꓡꓯꓹ ꓤ ꓐꓯˍ ꓟ ꓠꓬ ꓬꓰ-ꓢꓴ ꓙꓲ-ꓢꓴ ꓔꓯ ꓖꓴ ꓔꓬ ꓥꓳ꓿ ꓮ ꓡꓲꓳ ꓐꓯ ꓠꓬ ꓟ-ꓕꓲ 1 ꓕꓱ 18 19 ꓝꓲꓸ ꓗꓪ ꓡꓳꓸ ꓠꓬ ꓕꓯ ꓟ-ꓡꓲ ꓖꓳ ꓓꓱ ꓗꓪ ꓤ ꓠꓱ ꓶꓻ ꓞꓹ ꓟ ꓔꓯ ꓬꓳ-ꓢꓷ ꓟꓳꓻ ꓡꓰ ꓠꓬꓲ ꓬꓳ-ꓢꓷ ꓠꓬ ꓘꓳ ꓫꓱ ꓫꓱ ꓟ-ꓡꓲ ꓔꓯ ꓒꓲꓺ ꓗꓷ ꓐꓰ ꓓꓵꓽ ꓙꓽ ꓙꓳ꓿ ꓖꓳ ꓡꓱ ꓥ ꓟꓲ ꓟꓴꓽ ꓗꓪ ꓝꓲ ꓓꓴ ꓡꓰ ꓟ-ꓡꓲꓳ꓾ ꓟ-ꓡꓲ ꓖꓳ ꓓꓱ ꓗꓪ ꓶꓻ ꓞꓹ ꓟ ꓠꓬ ꓡ ꓞꓳ ꓗꓪ ꓐꓰ ꓟꓽ ꓥ꓾ ꓪꓴ-ꓢ ꓬꓲ ꓢꓲꓽ ꓫꓬ ꓟ ꓦ ꓪꓽ ꓠꓬꓲˍ ꓟ ꓗꓪ ꓐꓰ ꓥ ꓡꓳ ꓐꓯꓳ꓿ ꓗꓴꓸ ꓠꓬꓲ ꓬꓰ-ꓢꓴ ꓠꓬ ꓤ ꓟꓶ ꓤ ꓫꓵꓸ ꓤ ꓟꓶ ꓤ ꓞꓲꓼ ꓤ ꓡꓯꓹ ꓤ ꓐꓯˍ ꓟ ꓠꓬ ꓟ-ꓡꓲ ꓕꓲ ꓣꓳ ꓗꓪ ꓐꓰ ꓒꓬꓱꓼ ꓔꓬ ꓟ ꓬꓰ-ꓢꓴ ꓙꓲ-ꓢꓴ ꓟꓲ ꓠꓯ ꓞꓳ ꓤ ꓒꓬꓱꓼ ꓡ ꓟ ꓪꓴ-ꓢ ꓤ ꓔꓲ ꓬꓰ-ꓢꓴ ꓥꓳ ꓐꓯˍ ꓟ ꓕꓱ ꓟ ꓥꓳ꓿ ꓖꓳ ꓡꓱ ꓥ ꓟ ꓑꓶꓸ ꓓꓴ ꓕꓱ ꓟ ꓬꓰ-ꓢꓴ ꓕꓱ ꓕꓲ ꓣꓳ ꓤ ꓟꓶ ꓤ ꓗꓪ ꓐꓰ ꓖꓶ ꓙ ꓟꓴˍ ꓟ ꓠꓬ ꓟ-ꓡꓲ ꓦꓬꓼ ꓠꓬꓲ ꓗꓪ ꓐꓲ ꓡ ꓢꓲ ꓠꓲ ꓬꓰ-ꓢꓴ ꓣꓳ ꓐꓱ ꓦꓵꓻ ꓡꓺꓳ꓿ ꓳꓸ ꓟ ꓠꓬ ꓤ ꓟꓶ ꓤ ꓞꓲ ꓤ ꓡꓯꓹ ꓤ ꓐꓯ ꓓꓴ ꓟ ꓕꓱ ꓟ ꓥꓳ꓿ ꓖꓳ ꓟ ꓤ ꓟꓶ ꓠꓬꓲ ꓠꓯꓸꓼ ꓗꓪ ꓠꓬ ꓬꓲ-ꓢ ꓐꓱ ꓶ ꓦꓲ ꓢꓲ ꓟ ꓧꓪ ꓙ ꓢꓴ ꓠꓬ ꓬꓲ ꓚꓰꓹ ꓪꓴꓸ 15 ꓕꓱ 2 ꓝꓲꓹ ꓗꓪ ꓐꓯ ꓕꓯ ꓦ ꓡꓱ ꓐꓳˍ ꓟ ꓮ-ꓐ-ꓡ-ꓦ ꓔꓯ ꓣꓱꓽ ꓙ ꓢꓴ ꓦ ꓡꓱ ꓐꓳˍ ꓟ ꓲ-ꓡꓲ-ꓲ-ꓜꓲ ꓐꓯˍ ꓟ ꓕꓲ ꓟ ꓥꓳ꓿ ꓲ-ꓡꓲ-ꓲ-ꓜꓲ ꓕꓱ ꓟ ꓠꓽ ꓠꓲ ꓮ-ꓐ-ꓡ-ꓦ ꓦꓲ ꓠꓯꓸꓼ ꓗꓪ ꓮꓽ ꓙꓵ ꓔꓯ ꓙꓵꓽ ꓢꓴ ꓥ ꓢꓲ ꓦ ꓡꓱ ꓐꓳˍ ꓟ ꓚꓳ ꓑꓸ ꓕꓲ ꓣꓳ ꓥ ꓪ ꓐꓰ ꓢꓷꓸ ꓪ ꓓꓻˍ ꓡꓳ꓿ ꓖꓳ ꓕꓯ ꓬꓰ-ꓢꓴ ꓐꓱ ꓶ ꓦꓲ ꓢꓲ ꓟ ꓧꓪ ꓙ ꓢꓴ ꓕꓱ ꓟ ꓥ ꓟꓲ ꓟꓳꓸ ꓖꓶ ꓓꓴ ꓕꓳ ꓶ 22 ꓕꓱ 17 ꓝꓲꓸ ꓗꓪ ꓢꓲꓽ ꓫꓬ ꓟ ꓦ ꓐꓰ ꓟꓯꓸ ꓡꓯꓸ ꓟ ꓡꓰ ꓡꓯꓼ ꓐꓯˍ ꓡꓳ꓿ ꓑ ꓙꓽ ꓢꓴ ꓔꓯ ꓟꓲ ꓡꓯꓼ ꓐꓰ ꓐꓯ ꓝꓲ꓾ ꓢꓲꓽ ꓢꓴ ꓔꓯ ꓠꓬ ꓬꓲ ꓒꓵꓽ ꓟꓽ ꓓꓳ ꓓꓳ ꓢꓯꓼ ꓟꓬ ꓬꓰ ꓙꓬ ꓓꓳ ꓝꓲ ꓙꓳ꓿ ꓢꓲ ꓒꓽ ꓬꓰ-ꓢꓴ ꓐꓱ ꓶ ꓦꓲ ꓢꓲ ꓟ ꓧꓪ ꓙ ꓢꓴ ꓘꓴ ꓜꓲ ꓞꓳ ꓧꓪ ꓙ ꓢꓴ ꓕꓱ ꓟ ꓠꓽ ꓠꓲ ꓚꓳ ꓑꓸ ꓮꓽ ꓠꓱ ꓗꓪ ꓟ ꓪꓴ-ꓢ ꓮ-ꓐ-ꓡ-ꓦ ꓦꓲ ꓗꓪ ꓦ ꓡꓱ ꓐꓳˍ ꓟ ꓚꓳ ꓑꓸ ꓡꓰ ꓐꓰ ꓗꓹ ꓟ ꓣꓱꓽ ꓙ ꓢꓴ ꓥ ꓟ ꓡꓰ ꓐꓰ ꓠꓬꓲꓸ ꓟꓲ ꓣꓳ ꓠꓯꓸꓼ ꓗꓪ ꓠꓬ ꓢꓲꓽ ꓫꓬ ꓟ ꓦ ꓥ ꓡꓳ꓿ ꓢꓲꓽ ꓫꓬ ꓟ ꓦ ꓐꓰ ꓟꓯꓸ ꓡꓰ ꓟ ꓐꓯˍ ꓟ ꓠꓬ ꓞꓳ ꓤ ꓔꓯ ꓟꓸ ꓠꓽ ꓟ ꓐꓱ ꓶ ꓠꓬ ꓧꓪꓽ ꓖꓳ ꓓꓱ ꓙꓳˍ ꓕꓽ ꓢꓲ ꓟꓸ ꓠ ꓞꓳ ꓦ ꓠꓬ ꓟꓸ ꓟꓽ ꓠ ꓕꓲ ꓔ ꓟ ꓑꓶꓸ ꓓꓴ ꓢꓲꓽ ꓫꓬ ꓟ ꓦ ꓐꓯˍ ꓟ ꓠꓬ ꓪꓴ-ꓢ ꓦ ꓟꓯꓸ ꓡꓰ ꓟ ꓐꓯˍ ꓟ ꓠꓬ ꓬꓰ-ꓢꓴ ꓔꓯ ꓙꓵꓻ ꓢꓴ ꓠꓬ ꓬꓲ ꓟꓯꓸ ꓡꓰ ꓟ ꓥ ꓟ ꓑꓶꓸ ꓓꓴ ꓢꓲꓽ ꓫꓬ ꓟ ꓠꓬ ꓘꓴ ꓜꓲ ꓞꓳ ꓠꓯꓸꓼ ꓗꓪ ꓔꓬ ꓢꓲ ꓘꓴ ꓜꓲ ꓞꓳ ꓪꓴ-ꓢ ꓟꓲꓽ ꓬꓰ ꓢꓴ ꓪꓴ-ꓢ ꓚꓳ ꓑꓸ ꓚꓳ ꓟ ꓐꓴ ꓡꓰ ꓶꓼ ꓓꓳ ꓫꓱꓹ ꓓꓳ ꓔꓯꓹ ꓖꓶ ꓡ ꓟ ꓟꓸ ꓖꓶ ꓡ ꓟ ꓔꓯ ꓐꓯ ꓔꓬ ꓥꓳ꓿ ꓖꓳ ꓟ ꓠꓬ ꓬꓰ-ꓢꓴ ꓙꓲ-ꓢꓴ ꓐꓱ ꓶ ꓬꓲ ꓛꓵꓼ ꓟ ꓡꓯꓸ ꓟ ꓬꓲ ꓟꓯꓸ ꓡꓯꓸ ꓟ ꓧꓪ ꓙ ꓢꓴ ꓠꓬ ꓪꓴ-ꓢ ꓶꓼ ꓓꓳ ꓫꓱꓹ ꓓꓳ ꓟꓸ ꓢꓴ ꓐꓴ ꓥ ꓪ꓿ ꓖꓳ ꓟ ꓠꓬ ꓬꓲ ꓮꓽ ꓓꓲꓽ ꓟꓽ ꓥ꓿ ꓢꓲꓽ ꓫꓬ ꓟ ꓬꓲ ꓠꓯꓸꓼ ꓗꓪ ꓔꓬ ꓢꓲ ꓢꓲꓽ ꓫꓬ ꓟ ꓐꓰ ꓟꓯꓸ ꓡꓰ ꓟ ꓡꓰ ꓡꓯꓼ ꓐꓯˍ ꓡꓳ꓿ ꓑ ꓙꓽ ꓢꓴ ꓔꓯ ꓟꓲ ꓡꓯꓼ ꓐꓰ ꓐꓯ ꓝꓲ ꓐꓯˍ ꓟ ꓕꓱ ꓟ ꓪꓴꓸ ꓠꓬꓲ ꓐꓯ ꓥꓳ꓿ ꓢ ꓘꓶꓽ ꓕꓲ ꓘꓶꓽ ꓗꓪ ꓬꓲ-ꓢ ꓦꓲ ꓢꓲ ꓟ ꓒꓵꓽ ꓠꓬ ꓬꓲ ꓚꓰꓹ ꓪꓴꓸ 24 ꓕꓱ 10 ꓝꓲꓸ ꓗꓪ ꓮ-ꓐ-ꓡ-ꓦ ꓡꓰ ꓡꓳꓽ ꯊꓳ 10 ꓚꓰꓹ ꓖꓶˍ ꓡꓳ꓿ ꓤ ꓐꓱ ꓘꓹ ꓬꓲ ꓒꓵꓽ ꓠꓬ ꓡꓳꓽ ꯊꓳ 10 ꓚꓰꓹ ꓒꓵꓽ ꓶ ꓔꓯꓹ ꓢꓲ ꓠꓲ ꓬꓲ ꓐꓹ ꓐ ꓟꓹ ꓟ ꓐꓴ ꓥ ꓠꓬ ꓬꓲ ꓬꓲꓼ ꓐꓴ ꓔꓯ ꓕꓱ ꓡꓱ ꓖꓶ ꓓꓴ ꓟ ꓥ ꓪ꓿ ꓬꓰ-ꓢꓴ ꓙꓲ-ꓢꓴ ꓬꓳ-ꓦ 19 ꓕꓱ 30 ꓝꓲꓸ ꓗꓪ ꓢꓯꓼ ꓟꓬ ꓖꓶˍ ꓟ ꓥꓳ꓿ ꓫꓵꓽ ꓧꓳꓸ ꓗꓷˍ ꓟ ꓥ ꓡꓳ꓿ ꓠꓴ ꓪꓽ ꓔꓯ ꓠꓽ ꓒꓵꓽ ꓡꓰ ꓪꓴꓻ ꓔ ꓡꓳ꓿ ꓬꓰ-ꓢꓴ ꓙꓲ-ꓢꓴ ꓬꓲ ꓒꓵꓽˍ ꓟ ꓫꓵꓽ ꓡꓰ ꓪꓴꓻ ꓔ ꓥ ꓐꓱ ꓡꓰ ꓥ꓿ ꓒꓴˍ ꓐꓰ ꓫꓵꓻ ꓗꓪ ꓚꓳ ꓪꓴꓻ ꓔ ꓟꓽ ꓥ꓿ ꓟꓴꓽ ꓗꓪ ꓟꓲ ꓠꓯ ꓚꓰꓼ ꓢꓴ ꓪꓴ-ꓢ ꓬꓰˍ ꓐꓰ ꓬꓲ ꓢꓯꓼ ꓟꓬ ꓖꓶ ꓢꓲ ꓬꓲ ꓫꓵꓽ ꓧꓳꓹ ꓖꓶ ꓢꓲ ꓣꓳ ꓔꓯ ꓬꓲ ꓟꓯꓸ ꓡꓰ ꓟ ꓒꓬꓱꓼ ꓡ ꓠꓹ ꓟ ꓮ-ꓐ-ꓡ-ꓦ ꓠꓬ ꓒꓵꓽ ꓶ ꓗꓪ ꓚꓳ 10 ꓚꓰꓹ ꓐꓶ ꓤ ꓐꓱ ꓘꓹ ꓒꓵꓽ ꓟ ꓠꓬꓲꓸ ꓟꓲ ꓘꓴ ꓜꓲ ꓞꓳ ꓒꓵꓽ ꓐꓶꓽˍ ꓟ ꓠꓽ ꓠꓲ ꓬꓰ-ꓢꓴ ꓬꓲ ꓚꓲ ꓛꓬ ꓬꓲ ꓢꓯꓼ ꓟꓬ ꓬꓲ ꓗꓳ ꓓꓱ ꓫꓸ ꓙꓵˍ ꓟ ꓣꓳ ꓐꓱ ꓶ ꓖꓶ ꓗꓷꓳ ꓐꓯˍ ꓟ ꓬꓲ ꓟꓸ ꓟꓲ ꓥ ꓪ꓿ ꓡꓲ ꓟ ꓕꓲ ꓟ ꓬꓲ-ꓢ ꓦꓲ ꓢꓲ ꓟ ꓬꓲ ꓚꓰꓹ ꓪꓴꓸ 24 ꓕꓱ 22 ꓝꓲꓸ ꓗꓪ ꓬꓲ ꓚꓳꓸ ꓘꓴ ꓗꓪ ꓛꓲ ꓡ ꓕꓯ ꓣꓱꓽ ꓙ ꓢꓴ ꓠꓬ ꓪꓽ ꓘꓴ ꓢꓲ ꓠꓲ ꓠꓬꓲꓸ ꓟꓲ ꓕꓲ ꓗꓪ ꓤ ꓟꓶ ꓡꓯꓸ ꓮ ꓡꓲ ꓕꓲ ꓣꓳ ꓡ ꓥ ꓟꓲ ꓬꓲꓻ ꓙꓬ ꓚꓵꓹ ꓡ ꓕꓯ ꓥꓪ ꓔꓯ ꓬꓲꓻ ꓙꓬ ꓖꓶ ꓓꓳ ꓡꓯ ꓐꓰ ꓓꓰꓽ ꓕꓯ ꓠꓴ ꓡꓳꓽ ꓕꓳ ꓔꓯ ꓥ ꓟꓲ ꓖꓶ ꓓꓳꓻˍ ꓥꓳ ꓐꓰ ꓡꓯꓼ ꓡꓳ ꓡꓳˍ ꓡꓰ ꓫꓸ ꓕꓱ ꓡ ꓢꓴ ꓕꓲ ꓣꓳ ꓟ ꓠꓽ ꓠꓲ ꓥꓪ ꓢꓲ ꓒꓽ ꓮ-ꓐ-ꓡ-ꓦ ꓬꓲ ꓤ ꓬꓲ-ꓢ ꓐꓱ ꓶ ꓦꓲ ꓢꓲ ꓟ ꓒꓬꓱꓼ ꓡ ꓝꓲ ꓐꓰ ꓪꓽ ꓘꓴ ꓠꓬꓲ ꓣꓳ꓿ ꓑ ꓘꓴ ꓓꓳꓹ ꓕꓽ ꓥꓪ ꓠꓴꓽ ꓕꓱ ꓡꓱ ꓓꓰꓽ ꓠꓬ ꓡꓰ ꓐꓯ ꓠꓬꓲ ꓟꓽ ꓟꓶ ꓕꓽ ꓫꓱ ꓡꓱ ꓫꓱ ꓡꓱ ꓡ ꓕꓯ ꓠꓬ ꓤ ꓐꓱ ꓘꓹ ꓡ ꓪ꓿ ꓤ ꓐꓱ ꓘꓹ ꓡ ꓕꓯ ꓠꓬ ꓥꓪ ꓔꓯ ꓬꓲꓻ ꓙꓬ ꓖꓶ ꓓꓳ ꓡꓯ ꓐꓰ ꓐꓯꓳ꓿ ꓖꓳ ꓕꓯ ꓠꓬ ꓥ ꓡꓯ ꓐꓯ ꓢꓲ ꓬꓲꓻ ꓙꓬ ꓖꓶ ꓓꓳ ꓡ꓿ ꓠꓬꓲꓸ ꓟꓲ ꓕꓲ ꓙꓵꓻ ꓙ ꓖꓴ ꓫꓱꓹ ꓫꓱꓽ ꓥꓳ ꓫꓬ ꓠꓲ ꓠꓴ ꓡꓳꓽ ꓕꓳ ꓔꓯˍ ꓟꓲ ꓖꓶ ꓓꓳ ꓛꓵˍ ꓡꓳ ꓐꓯ ꓢꓲ ꓠꓲ ꓡꓳꓽ ꓕꓳ ꓔꓯˍ ꓟꓲ ꓮꓽ ꓢꓳ ꓪꓽ ꓘꓴ ꓦ ꓟ ꓡꓳ ꓚ ꓚ ꓕꓱ ꓡꓱ ꓒꓬꓱꓼ ꓡꓳ ꓙꓳ꓿ ꓖꓳ ꓟ ꓠꓬ ꓮ-ꓐ-ꓡ-ꓦ ꓬꓲ ꓔꓯ ꓣꓱꓽ ꓙ ꓢꓴ ꓬꓲ ꓖꓳ ꓡꓱ ꓦꓲ ꓢꓲ ꓟ ꓬꓲ ꓚꓳꓸ ꓘꓴ ꓗꓪ ꓛꓲ ꓡ ꓕꓯ ꓪꓴꓸ ꓡꓰ ꓘꓴ ꓔ ꓟ ꓡꓰ ꓐꓰ ꓒꓬꓱꓼ ꓡ ꓟ ꓑꓶꓸ ꓓꓴ ꓮ-ꓐ-ꓡ-ꓦ ꓔꓯ ꓣꓱꓽ ꓙ ꓢꓴ ꓠꓬ ꓫꓵꓻ ꓠꓸ ꓪꓴꓽ꓾ ꓠꓸ ꓪꓴꓽ ꓐꓯˍ ꓟ ꓠꓬ ꓠ ꓘꓳꓹ ꓡꓰ ꓐꓰ ꓗꓹ ꓟ ꓫꓵꓻ ꓠ ꓘꓳꓹ ꓕꓲ ꓟ ꓥ ꓟꓽ ꓢꓲ ꓕꓲ ꓜꓰꓼ ꓥ ꓟꓽ ꓢꓲ ꓫꓵꓻ ꓠ ꓘꓳꓹ ꓕꓲ ꓜꓰꓼ ꓥ ꓠꓬ ꓡꓯꓼ ꓙꓴ ꓫꓵꓻ ꓡꓯꓼ ꓙꓴ ꓕꓲ ꓟ ꓪꓴꓸ ꓡꓰ ꓠꓬꓲꓽ ꓫꓵꓽ ꓟ ꓠꓬꓲꓸ ꓟꓲ ꓗꓪ ꓚꓳꓸ ꓠꓬ ꓮ-ꓐ-ꓡ-ꓦ ꓬꓲ ꓤ ꓬꓲ-ꓢ ꓐꓱ ꓶ ꓥ ꓪꓽ ꓟꓽ ꓒꓳꓹ ꓞꓲꓽ ꓟ ꓐꓯ ꓓꓴ ꓟ ꓟꓽ ꓒꓳꓹˍ ꓟ ꓢꓷꓸ ꓙ ꓟꓳ ꓙ ꓓꓴ ꓠꓲꓹ ꓒꓴ ꓔ ꓟ ꓗꓸ ꓚꓵ ꓐꓯ ꓢꓲ ꓠꓲ ꓫꓵꓻ ꓠꓹ ꓪꓴꓽˍ ꓐꓰ ꓫꓵꓸ ꓡꓯꓼ ꓙꓳ ꓖꓶ ꓗꓷꓳ ꓙꓳ ꓥ ꓪ꓿ ꓠꓬꓲꓸ ꓟꓲ ꓬꓰ-ꓢꓴ ꓙꓲ-ꓢꓴ ꓐꓱ ꓶ ꓬꓰ-ꓢꓴ ꓬꓲ ꓦꓲ ꓢꓲ ꓟ ꓐꓱ ꓶ ꓥ ꓟꓲ ꓠꓬꓲꓸ ꓟꓲ ꓟꓲ ꓠꓯ ꓗꓪ ꓢꓯꓸ ꓔꓬ ꓢꓴ ꓬꓲ ꓔꓯ ꓙꓵꓻ ꓡ ꓢꓴ ꓬꓰ-ꓢꓴ ꓔꓯ ꓠꓲꓹ ꓒꓴ ꓗꓷ ꓟ ꓠꓬ ꓪꓴ-ꓢ ꓤ ꓠꓱ ꓒꓬꓱꓼ ꓡ ꓢꓴ ꓣꓳ ꓟ ꓐꓹ ꓐ ꓐꓰ ꓢꓲꓽ ꓫꓬ ꓟ ꓟꓲ ꓗꓪ ꓐꓰ ꓗꓳ ꓓꓱ ꓔꓲꓹ ꓢꓴ ꓠꓬ ꓬꓰ-ꓢꓴ ꓔꓯ ꓥꓪ ꓢꓲ ꓒꓽ ꓥꓳ꓾ ꓥꓪ ꓢꓲ ꓒꓽ ꓥꓳ꓾ ꓠꓴ ꓔꓯ ꓡꓰ ꓥꓪ ꓢꓲ ꓒꓽ ꓚꓬꓹ ꓥꓳ ꓐꓯ ꓢꓲ ꓗꓳ ꓓꓱ ꓔꓲꓹ ꓡꓯ ꓥ꓿ ꓬꓰ-ꓢꓴ ꓔꓯ ꓠꓲꓹ ꓒꓴ ꓗꓷ ꓟ ꓥꓳ꓾ ꓠꓲꓹ ꓒꓴ ꓗꓷ ꓟ ꓗꓸ ꓚꓵ ꓢ ꓢꓯꓼ ꓬꓰ ꓓꓴ ꓕꓱ ꓟ ꓠꓽ ꓠꓲ ꓢꓲ ꓒꓽ ꓘꓶꓽ ꓫꓵꓽ ꓑꓸ ꓑ ꓐꓰ ꓡꓴ ꓗꓶꓸ ꓕꓱ ꓟ ꓥ ꓪ꓿ ꓡꓴꓽ ꓘꓹ 22 ꓕꓱ 19꓾ 20 ꓝꓲꓸ ꓗꓪ ꓐꓯˍ ꓟ ꓡꓰ ꓐꓰ ꓠꓴ ꓪꓽ ꓥꓪ ꓔꓯ ꓓꓵꓽ ꓙꓽ ꓛꓲ ꓡ ꓠꓹ ꓟ ꓕꓱ ꓡꓱ ꓬꓰ ꓟꓲ ꓠꓯ ꓗꓪ ꓠꓴ ꓪꓽ ꓢꓯꓸ ꓔꓬ ꓔ ꓑꓳꓸ ꓥꓪ ꓔꓯ ꓟꓽ ꓟꓲ ꓡꓲ ꓡꓲ ꓓꓵꓽ ꓙꓽ ꓛꓲ ꓡ ꓠꓹ ꓟ ꓥꓪ ꓠꓴ ꓪꓽ ꓐꓱ ꓶ ꓮ ꓡꓲ ꓛꓲ ꓫꓸ ꓙꓵ ꓗꓷ ꓟ ꓔꓯ ꓚꓲꓸ ꓟꓶ ꓠꓹ ꓟ ꓕꓱ ꓟ ꓔꓯ ꓠꓽ ꓠꓲ ꓟꓽ ꓟꓲ ꓡꓲ ꓡꓲ ꓚꓲꓸ ꓔ ꓟ ꓐꓰ ꓐꓯ ꓩꓴ ꓡꓺꓳ꓿ ꓤ ꓐꓱ ꓘꓹ ꓔꓯ ꓠꓬ ꓬꓲꓻ ꓚꓳ ꓘꓴ ꓗꓪ ꓛꓲ ꓡ ꓕꓽ ꓫꓵꓻ ꓠꓹ ꓪꓴꓽˍ ꓐꓰ ꓫꓵꓸ ꓡꓯꓼ ꓙꓳ ꓖꓶ ꓢꓲ ꓠꓲ ꓕꓱ ꓟ ꓟ ꓖꓶ ꓡ ꓠꓲ ꓥꓪ ꓔꓯ ꓬꓲ-ꓢ ꓠꓲ ꓢ ꓦ ꓟ ꓮ-ꓐ-ꓡ-ꓦ ꓬꓲ ꓤ ꓬꓲ-ꓢ ꓠꓲ ꓢ ꓦ ꓟ ꓥꓳ꓾ ꓥꓪ ꓠꓬ ꓬꓲ-ꓢ ꓤ ꓟꓶ ꓥꓳ꓾ ꓬꓲ-ꓢ ꓦꓲ ꓗꓪ ꓛꓲ ꓗꓪ ꓛꓲ ꓥꓪ ꓠꓬ ꓠꓲꓹ ꓟ ꓟꓽ ꓙꓬ ꓙꓬ ꓫꓱꓽ ꓠ ꓗꓹ ꓡꓳ ꓐꓯˍ ꓟ ꓡꓰ ꓐꓰ ꓣꓳ ꓥ ꓟꓲ ꓬꓰ-ꓢꓴ ꓔꓬ ꓗꓪ ꓟꓽ ꓛꓲ ꓔ ꓑꓳꓸ ꓬꓲ ꓡꓰ ꓢ ꓔ ꓟ ꓘꓶꓽ ꓫꓵꓽ ꓬꓰ ꓔ ꓟ ꓗꓸ ꓚꓵ ꓕꓱ ꓟ ꓔꓯ ꓛꓳꓽ ꓠ ꓔ ꓥ ꓐꓯ ꓓꓴ ꓟ ꓮꓽ ꓟ ꓠꓬ ꓬꓲ-ꓢ ꓐꓰ ꓬꓰ-ꓢꓴ ꓬꓲ ꓔꓯ ꓓꓴ ꓕꓱ ꓟ ꓥꓳ꓿ ꓥꓪ ꓘꓶꓻ ꓕꓲ ꓘꓶꓽ ꓗꓪ ꓠꓬ ꓬꓲ-ꓢ ꓔꓯ ꓠꓲꓹ ꓒꓴ ꓗꓷˍ ꓟꓲ ꓬꓲ ꓚꓰꓹ ꓪꓴꓸ 24 ꓕꓱ 55 ꓝꓲꓸ ꓗꓪ ꓡꓳꓸ ꓠꓬ ꓕꓯ ꓬꓲ ꓟꓹ ꓟ ꓐꓴ ꓬꓲ ꓮꓸ ꓬꓲꓼ ꓐꓴ ꓡꓰ ꓗꓽ ꓔ ꓢꓰꓽ ꓡꓳ꓿ ꓥ ꓠꓴꓽ ꓠꓬꓲ ꓟ ꓠꓬ ꓥ ꓠꓴꓽ ꓤ ꓟꓶ ꓠꓬ ꓠꓲꓹ ꓠꓲꓹ ꓒꓴ ꓕꓲ ꓖꓽ ꓥꓳ꓿ ꓖꓳ ꓡꓱ ꓥ ꓟꓲ ꓕꓲ ꓶꓻ ꓕꓲ ꓙ ꓡꓰ ꓙꓰ ꓕꓽ ꓠꓽ ꓠꓬꓲꓸ ꓟꓲ ꓫꓸ ꓠꓯꓼ ꓔꓯ ꓙꓰ ꓝꓲ ꓟꓽ ꓓ꓿ ꓮ ꓡꓲ ꓥ ꓟꓲ 10 ꓠꓬꓲ ꓛꓲ ꓔꓬ ꓝꓲ ꓢꓲꓽ ꓡꓯ ꓐꓰ ꓕꓱ ꓡꓱ ꓗꓽ ꓔ ꓓꓴ ꓟꓽ ꓥ ꓪ꓿ ꓠꓲꓹ ꓞ ꓕꓽ ꓖꓰ ꓢꓲꓽ ꓮꓸ ꓔꓯ ꓠꓬꓹ ꓢꓲꓽ ꓮꓸ ꓔꓯ ꓔꓬ ꓢꓲꓽ ꓐꓰ ꓕꓱ ꓡꓱ ꓐꓯ ꓖꓶˍ ꓐꓷ꓿ ꓖꓳ ꓟ ꓡꓰ ꓐꓰ ꓬꓰ-ꓢꓴ ꓔꓯ ꓠꓲꓹ ꓒꓴ ꓗꓷ ꓟ ꓦꓬꓼ ꓠꓬꓲ ꓗꓪ ꓠꓬꓲꓸ ꓟꓲ ꓦ ꓡꓱ ꓢꓴ ꓒꓬꓱꓼ ꓡ ꓟ ꓪꓴ-ꓢ ꓤ ꓠꓱ ꓐꓴ ꓔꓯ ꓥ ꓟꓲ ꓟꓲ ꓠꓯ ꓗꓪ ꓫꓵꓽ ꓠꓬꓲ ꓜꓻ ꓠꓬꓲ ꓓꓴ ꓟꓴꓽ ꓗꓪ ꓞꓳ ꓤ ꓟꓽ ꓒꓬꓱꓼ ꓡ ꓠꓹ ꓟ ꓬꓰ-ꓢꓴ ꓔꓬ ꓗꓪ ꓟꓽ ꓛꓲ ꓠꓹ ꓟ ꓜꓻ ꓠꓬꓲ ꓓꓴ ꓥ ꓠꓬ ꓟ-ꓕꓲ 7 ꓕꓱ 24꓾ 25 ꓝꓲ ꓗꓪ ꓡꓳ ꓓꓰ ꓑꓸ ꓕꓯꓽ ꓢꓲ ꓗꓪ ꓦꓲ ꓫꓬꓹ ꓟ ꓢꓷꓸ ꓠꓲꓹ ꓙꓳ ꓢꓴˍ ꓐꓰ ꓘꓶꓽ ꓛꓲ ꓕꓯꓽ ꓢꓲ ꓗꓪ ꓦꓲ ꓫꓬꓹ ꓢꓴ ꓕꓱ ꓠꓬꓲꓽ ꓫꓵꓽ ꓟ ꓔꓯ ꓠꓬ ꓫꓵꓽ ꓠꓬꓲ ꓜꓽ ꓠꓬꓲˍ ꓟ ꓗꓽ ꓔ ꓓꓴ ꓬꓰ-ꓢꓴˍ ꓐꓰ ꓟꓽ ꓝꓴꓲ ꓡꓰ ꓠꓹ ꓟ ꓗꓽ ꓔ ꓓꓴ ꓘꓶꓻ ꓡꓶꓽ ꓓꓴ ꓮꓽ ꓟꓬꓹ ꓕꓱ ꓡꓱ ꓙꓳˍ ꓚꓰꓼ ꓓꓴ ꓟ ꓥꓳ꓿ ꓟꓲ ꓠꓯ ꓕꓱ ꓟ ꓗꓪ ꓠꓬ ꓕꓲ ꓒꓲ-ꓕꓲ-ꓕꓳ ꓶ 5 ꓕꓱ 8 ꓝꓲꓸ ꓗꓪ ꓡꓳꓸ ꓠꓬ ꓕꓯ ꓢ-ꓓꓯ ꓠꓬ ꓟꓶꓽ ꓔꓬ ꓟ ꓡꓽ ꓢꓯꓹ ꓡꓰ ꓐꓰ ꓮ ꓡꓲ ꓕꓲ ꓣꓳ ꓔꓯ ꓖꓳ ꓓꓵꓽ ꓡꓰ ꓠꓹ ꓟ ꓧꓪ ꓚꓳ ꓔꓬ ꓥ꓿ ꓮꓸ ꓫꓵ ꓪꓴꓸ ꓠꓬꓲ ꓥ ꓡ ꓬꓰ-ꓢꓴ ꓬꓲ ꓕꓲ ꓦꓲ ꓗꓪ ꓟꓽ ꓒꓬꓱꓼ ꓡ ꓠꓹ ꓟ꓾ ꓬꓰ-ꓢꓴ ꓦꓲ ꓢꓲ ꓟ ꓟꓽ ꓒꓬꓱꓼ ꓡ ꓠꓹ ꓟ꓾ ꓗꓽ ꓔ ꓓꓴ ꓣꓳ ꓗꓪ ꓟꓽ ꓛꓲ ꓠꓹ ꓟ꓾ ꓤ ꓐꓱ ꓘꓹ ꓔꓯ ꓥ ꓟꓲ ꓬꓲ ꓟꓹ ꓟ ꓐꓴ ꓬꓯꓸ ꓬꓲꓼ ꓐꓴ ꓡꓰ ꓠꓬꓹ ꓢꓲ ꓠꓬꓹ ꓢꓲ ꓠꓬꓲꓸ ꓟꓲ ꓔꓯ ꓖꓰ ꓟꓽ ꓛꓲ ꓮ ꓤ ꓢꓲ ꓬꓲꓼ ꓖꓰ ꓖꓽ ꓥꓳ ꓐꓯˍ ꓟ ꓡꓰ ꓐꓰ ꓣꓳ ꓬꓰ-ꓢꓴ ꓔꓯ ꓠꓲꓹ ꓒꓴˍ ꓟ ꓙ ꓖꓴ꓾ ꓬꓰ-ꓢꓴ ꓔꓯ ꓙꓵꓻˍ ꓟ ꓙ ꓖꓴ ꓗꓪ ꓥ ꓟꓲ ꓘꓶꓻ ꓡꓶꓽ ꓟꓶ ꓘꓶꓻ ꓡꓶꓽ ꓟꓲ ꓠꓯ ꓬꓲ ꓫꓵꓹ ꓙꓵꓽ ꓗꓪ ꓐꓰ ꓢ-ꓓꓯ ꓚꓴꓽ ꓬꓲꓹ ꓗꓪ ꓐꓰ ꓪꓴ-ꓢ ꓟꓽ ꓠꓲꓹ ꓒꓴˍ ꓟ ꓬꓰ-ꓢꓴ ꓟꓽ ꓗꓹ ꓛꓲˍ ꓟ ꓡꓰ ꓣꓳ ꓔꓯ ꓠꓬꓲ ꓗꓪ ꓬꓰ-ꓢꓴˍ ꓐꓰ ꓟꓽ ꓝꓴꓲ ꓡꓰ ꓠꓹ ꓟ ꓘꓶꓻ ꓡꓶꓽˍ ꓟ ꓕꓱ ꓡꓱ ꓙꓳˍ ꓚꓰꓼ ꓓꓴ ꓟ ꓥ ꓪ꓿ ꓥ ꓪ꓿ ꓛꓳꓼ ꓟ ꓕꓲ ꓟ ꓬꓲ-ꓢ ꓦꓲ ꓢꓲ ꓟ ꓠꓬ ꓬꓲ ꓚꓰꓹ ꓪꓴꓸ 24 ꓕꓱ 58 ꓝꓲꓸ ꓗꓪ ꓗꓽ ꓔ ꓓꓴ ꓙꓳˍ ꓥ ꓟꓲ ꓬꓲ ꓟꓹ ꓟ ꓡꓰ ꓗꓽ ꓔ ꓥ ꓟꓲ ꓬꓯꓸ ꓬꓲꓼ ꓐꓴ ꓠꓲ ꓗꓽ ꓔ ꓥ ꓟꓲ ꓮ ꓡꓲ ꓔ ꓥꓪ ꓠꓬ ꓙꓲˍ ꓥꓳ꓿ ꓫꓸ ꓠꓯꓼ ꓔꓲ ꓡꓽ ꓙꓰˍ ꓥꓳ꓿ ꓥꓪ ꓠꓬ ꓙꓲˍ ꓥꓳ꓿ ꓣꓱꓽ ꓙ ꓢꓴˍ ꓐꓰ ꓕꓲ ꓪꓺꓼ ꓛꓳ ꓙꓰˍ ꓥꓳ꓿ ꓥ ꓔꓯ ꓧꓳꓽ ꓣꓴ ꓢꓴˍ ꓐꓰ ꓧꓳꓽ ꓢꓴˍ ꓐꓰ ꓕꓲ ꓪꓺꓼ ꓛꓳ ꓙꓰˍ ꓥꓳ ꓐꓰ ꓐꓯˍ ꓪ꓿ ꓖꓳ ꓡꓱ ꓠꓬꓲ ꓗꓽ ꓔ ꓢꓴ ꓧꓪꓸ ꓡꓰ ꓟꓽ ꓓ꓿ ꓮ ꓡꓲ ꓗꓽ ꓥ ꓟꓲ ꓠꓬꓲꓸ ꓟꓲ ꓐꓯ ꓙꓵꓽ ꓪꓽ ꓟ ꓠꓯꓹ ꓟꓯꓸ ꓡꓰ ꓟ ꓟ ꓙꓳ ꓥ꓿ ꓠꓴ ꓪꓽ ꓠꓲ ꓞꓲ ꓠꓬꓲ ꓛꓲ ꓔꓬ ꓡꓯ ꓐꓯ ꓖꓶ ꓠꓲ ꓬꓲ ꓚꓰ ꓟ ꓠꓯꓹ ꓟꓯꓸ ꓡꓰ ꓟ ꓔꓯ ꓠ ꓠꓬꓲ ꓠ ꓔ ꓥꓳ꓿ ꓟꓯꓸ ꓡꓰ ꓟ ꓠꓲ ꓔꓬ ꓐꓯ ꓕꓯ ꓥ ꓠꓴ ꓖꓶ ꓔꓬ ꓥꓳ꓿ ꓙꓬ ꓐꓯ ꓕꓯ ꓙꓬ ꓥꓳ ꓐꓯ ꓕꓯ ꓟꓯꓸ ꓡꓰ ꓟ ꓤ ꓐꓱ ꓘꓹ ꓠꓲ ꓐꓯ ꓠꓬ ꓥꓪ ꓠꓬ ꓙꓬ ꓥꓳ꓿ ꓕꓱ ꓗꓪ ꓟꓽ ꓔꓬ ꓠꓬ ꓪ ꓡꓯꓼ ꓫꓵ ꓥꓪ ꓟꓯꓸ ꓡꓰ ꓒ ꓔꓬ ꓖꓴ ꓗꓪ ꓟꓽ ꓛꓲ ꓟꓽ ꓢ ꓙ ꓫꓱꓽ ꓙꓰˍ ꓥꓳ꓿ ꓡꓳꓽ ꓕꓳ ꓜꓶꓽ ꓙꓰˍ ꓥꓳ ꓕꓱ ꓡꓱ ꓐꓯꓳ꓿ ꓠꓬꓲꓸ ꓟꓲ ꓣꓳ ꓪꓴ-ꓢ ꓤ ꓠꓱ ꓐꓴ ꓥ ꓟꓲ ꓟꓲ ꓠꓯ ꓗꓽ ꓔ ꓓꓴ ꓘꓶꓻ ꓡꓶꓽ ꓓꓴ ꓮ ꓟꓬ ꓙꓳˍ ꓥ ꓟꓲ ꓣꓳ ꓠꓬ ꓬꓰ-ꓢꓴ ꓔꓯ ꓟꓽ ꓟꓳꓻ ꓔ ꓑꓳꓸ꓾ ꓬꓰ-ꓢꓴ ꓔꓯ ꓔꓬ ꓗꓪ ꓟꓽ ꓛꓲ ꓔ ꓑꓳꓸ꓾ ꓙ ꓖꓴ ꓗꓪ ꓫꓸ ꓥ ꓟꓲ ꓪꓴꓽ ꓧꓶˍ ꓥ ꓟꓲ ꓡꓯꓼ ꓟꓲꓹ ꓟꓽ ꓡ ꓡ ꓟꓲꓸ ꓕꓯ ꓙꓰˍ ꓟ ꓬꓲ ꓔꓯ ꓐꓬꓱꓽ ꓥ ꓡꓳ꓿ ꓖꓳ ꓟ ꓕꓯꓽ ꓢꓲ ꓗꓪ ꓫꓵꓽ ꓟ ꓕꓲ ꓟ ꓠꓬ ꓬꓲ-ꓢ ꓦꓲ ꓢꓲ ꓟ ꓔꓯ ꓠꓬ ꓣꓱꓽ ꓙ ꓢꓴ ꓡꓰ ꓧꓳꓽ ꓙˍ ꓡꓳ꓿ ꓮ ꓡꓲꓳ ꓐꓯ ꓠꓬ ꓬꓲ ꓚꓰ ꓪꓴꓸ 24 ꓕꓱ 61 ꓝꓲꓸ ꓗꓪ ꓐꓯ ꓕꓯ ꓙꓳ ꓮ-ꓐ-ꓡ-ꓦ ꓔꓬ ꓟ ꓐꓰ ꓚꓪ ꓟꓲ-ꓢꓳ-ꓑꓴ-ꓔ-ꓟꓲ ꓟꓵꓽ ꓠꓬ ꓮꓽ ꓶꓹ ꓶꓻ ꓔꓲ ꓥ ꓪ꓿ ꓮꓽ ꓟꓬꓹ ꓠꓬꓲ ꓙꓰ ꓠ ꓔ ꓥꓳ꓿ ꓙ ꓖꓴ ꓗꓪ ꓪꓴꓽ ꓧꓶˍ ꓟ ꓟꓲ ꓔꓳꓹ ꓜꓳꓽˍ ꓥꓳ꓾ ꓟꓶꓽ ꓞ ꓞꓹ ꓟ ꓟꓲ ꓔꓳꓹ ꓜꓳꓽˍ ꓥꓳ꓾ ꓙꓬ ꓜꓲꓽˍ ꓟ ꓟꓲ ꓔꓳꓹ ꓜꓳꓽˍ ꓥꓳ꓿ ꓮꓸ ꓟꓴꓽ ꓜꓶꓽ ꓡꓳꓽ ꓕꓳ ꓜꓶꓽ ꓪꓴꓽ ꓧꓶˍ ꓟ ꓐꓯ ꓟꓽ ꓠ ꓬꓲꓻ ꓙꓬ ꓢꓲ ꓕꓱ ꓡꓱ ꓔ ꓥꓳ꓿ ꓖꓳ ꓡꓱ ꓥ ꓟꓲ ꓠꓲꓹ ꓟ ꓕꓸ ꓖꓶ ꓢꓴ ꓠꓲꓹ ꓟ ꓗꓴ ꓖꓶ ꓢꓴ ꓠꓽ ꓠꓲ ꓣꓱꓽ ꓙ ꓢꓴ ꓥ ꓡꓳ꓿ ꓠꓴ ꓠꓬ ꓕꓱ ꓡꓱ ꓟꓲ ꓠꓯ ꓗꓪ ꓕꓱ ꓡꓱ ꓮ ꓟꓶ ꓙ ꓖꓴ ꓫꓱꓽˍ ꓟ ꓗꓪ ꓫꓸ ꓫꓸ ꓟꓶ ꓟꓶ ꓕꓱ ꓡꓱ ꓗꓹ ꓥ ꓟꓲ ꓮ-ꓐ-ꓡ-ꓦ ꓠꓬ ꓞꓳ ꓐꓳ ꓞꓳ ꓬꓲꓼ ꓓꓽ ꓟ ꓥ꓿ ꓠꓴ ꓗꓪ ꓛꓲ ꓤ ꓚꓳ ꓑꓸ ꓡꓰ ꓠꓲ ꓱꓽ ꓡꓰ ꓱꓽ ꓖꓴ ꓟꓽ ꓓ꓿ ꓚꓳ ꓑꓸ ꓚꓳ ꓟ ꓐꓯˍ ꓟ ꓠꓬ ꓠꓬꓲ ꓠꓬꓲ ꓗꓪ ꓠꓬ ꓡꓯꓼ ꓓꓵꓽ ꓫꓸ ꓢꓲ ꓠꓲ ꓢꓲꓽ ꓒ ꓢꓲꓽ ꓟ ꓡꓰ ꓐꓯ ꓠꓲ ꓔꓬ ꓠꓬꓲ ꓢꓲ ꓠꓲ ꓮꓸ ꓙꓵ ꓟ ꓔꓯꓹ ꓡꓯ ꓡꓳ ꓗꓶꓸ ꓟ ꓖꓪ ꓫꓬꓻ ꓕꓱ ꓡꓱ ꓫꓬꓻ ꓕꓲ ꓫꓬꓻ ꓐꓯ ꓠꓴ ꓟ ꓚꓳ ꓑꓸ ꓔꓯ ꓢꓲ ꓠꓬꓹ ꓕꓲ ꓖ ꓗ ꓡꓰ ꓥꓳ꓿ ꓖꓳ ꓠꓬ ꓮ ꓟꓶ ꓙ ꓖꓴ ꓫꓱꓽˍ ꓟ ꓗꓪ ꓮꓸ ꓟꓴꓽ ꓡꓳꓽ ꓕꓳ ꓜꓲꓽˍ ꓟ ꓗꓪ ꓪꓴꓽ ꓧꓶ ꓫꓸ ꓓꓴ ꓙꓳˍ ꓥ ꓟꓲ ꓠꓲꓹ ꓟ ꓕꓽ ꓣꓳ ꓠꓲꓹ ꓟ ꓕꓽ ꓙꓬ ꓡꓰ ꓝꓲ ꓕꓲ ꓠꓬꓲ ꓠꓬ ꓣꓳ ꓛꓲ ꓬꓰˍ ꓥꓳ ꓐꓯˍ ꓟ ꓬꓲ ꓔꓯ ꓣꓱꓽ ꓙ ꓢꓴ ꓮ-ꓐ-ꓡ-ꓦ ꓔꓯ ꓣꓱꓽ ꓙ ꓢꓴ ꓬꓲ-ꓡꓲ-ꓰ-ꓢꓲ ꓠꓲ ꓕꓱ ꓡꓱ ꓐꓯ ꓖꓶˍ ꓐꓷ꓿ ꓕꓱ ꓡꓱ ꓠꓲꓹ ꓟ ꓕꓸ ꓖꓶˍ ꓐꓷ꓾ ꓠꓲꓹ ꓟ ꓗꓴ ꓖꓶˍ ꓐꓷ ꓙꓳ꓿ ꓠꓬꓲꓸ ꓟꓲ ꓣꓳ ꓘꓴ ꓣꓴ ꓞꓳ ꓔꓯ ꓥ ꓟꓲ ꓖꓳ ꓡꓱ ꓥꓳ꓿ ꓣꓳ ꓔꓯ ꓠꓯꓸꓼ ꓗꓪ ꓣꓳ ꓔꓯ ꓬꓰ-ꓢꓴ ꓔꓬ ꓗꓪ ꓟꓽ ꓛꓲ ꓟꓽ ꓢ ꓧꓳꓽ ꓑꓵꓺ ꓙ ꓢꓴ ꓠꓽ ꓠꓲ ꓬꓲ-ꓩꓴ-ꓢꓳ 4 ꓕꓱ 30 ꓝꓲꓸ ꓗꓪ ꓐꓯˍ ꓟ ꓡꓰ ꓐꓰ ꓫꓴꓹ ꓣꓴˍ ꓟ ꓦꓬꓼ ꓠꓬꓲ ꓗꓪ ꓛꓲ ꓔꓳꓹ ꓠꓷꓼ ꓔ ꓢꓴ ꓪꓴ-ꓢ ꓬꓲ ꓢꓲꓽ ꓫꓬ ꓟ ꓦ ꓔꓯ ꓠꓲꓹ ꓟ ꓕꓽ ꓫꓸ ꓡꓰ ꓝꓲ꓿ ꓢꓲꓽ ꓫꓬ ꓟ ꓠꓬ ꓠꓴ ꓔꓯ ꓬꓰ-ꓢꓴˍ ꓐꓰ ꓟꓽ ꓝꓴꓲ ꓡꓰ ꓕ ꓑꓳꓸ ꓟꓽ ꓜꓲ ꓕ ꓑꓳꓸ ꓟꓽ ꓑꓶꓸ ꓡꓰ ꓕ ꓑꓳꓸ ꓫꓴꓹ ꓣꓴˍ ꓟ ꓟꓽ ꓟꓶ ꓕ ꓑꓳꓸ ꓠꓴ ꓔꓯ ꓧꓳꓽ ꓙꓰ ꓢꓴ ꓥ ꓙꓳ꓿ ꓖꓳ ꓠꓬꓲ ꓢꓲꓽ ꓫꓬ ꓟ ꓠꓬ ꓬꓳ-ꓦ 14 ꓕꓱ 16 ꓝꓲꓸ ꓗꓪ ꓥꓪ ꓐꓹ ꓐ ꓔꓯ ꓙꓰ ꓢꓲ ꓠꓲ ꓥꓪ ꓟꓽ ꓙꓬ ꓠꓬ ꓠꓲꓹ ꓟ ꓗꓴ ꓖꓶ ꓢꓴ ꓠꓴ ꓪꓽ ꓔꓯ ꓟꓽ ꓡ꓿ ꓖꓳ ꓠꓬꓲ ꓠꓲꓹ ꓟ ꓗꓴ ꓖꓶ ꓢꓴ ꓢꓲꓽ ꓫꓬ ꓟ ꓠꓬ ꓠꓲꓹ ꓟ ꓕꓸ ꓖꓶ ꓢꓴ ꓠꓲꓹ ꓟ ꓗꓴ ꓖꓶ ꓢꓴ ꓥꓳ꓿ ꓟꓲ ꓠꓯ ꓗꓪ ꓜꓻ ꓠꓬꓲ ꓫꓵꓽ ꓠꓬꓲ ꓓꓳꓽ ꓙꓳˍ ꓟꓲ ꓠꓻ ꓤ ꓒꓬꓽ ꓤ ꓙꓳˍ ꓟꓲ ꓓꓵꓽ ꓙ ꓪꓴꓽ ꓧꓶ ꓓꓴ ꓙꓳˍ ꓟꓲ ꓫꓸ ꓫꓸ ꓟꓶ ꓢꓳ ꓠꓲ ꓟꓽ ꓒꓵꓽ ꓟꓽ ꓚ ꓗꓹ ꓥ ꓟꓲ ꓠꓲꓹ ꓟ ꓕꓽ ꓙꓬ꓿ ꓠꓬꓲ ꓗꓪ ꓣꓳ ꓟꓯꓸ ꓡꓯꓸ ꓒ ꓬꓰ-ꓢꓴ ꓔꓬ ꓗꓪ ꓛꓲ ꓕꓲ ꓠꓬꓲ ꓟ ꓠꓬ ꓪ ꓔꓲ ꓕꓯꓽ ꓢꓲ ꓪ ꓔꓲ ꓢꓲ ꓒ ꓕꓯꓽ ꓢꓲ ꓗꓪ ꓟ ꓢꓲ ꓒ ꓬꓲ ꓖꓳ ꓡꓱ ꓮꓽ ꓙꓵ ꓕꓯꓽ ꓢꓲ ꓟꓴ ꓔꓶ ꓡꓰˍ ꓟ ꓗꓪ ꓣꓳ ꓗꓪ ꓔꓬ ꓪ ꓥꓳ꓿ ꓬꓲ ꓠꓲ ꓚꓰꓼ ꓔ ꓟ ꓟꓬ ꓢꓶꓽ ꓟꓳꓻ ꓟꓽ ꓓ ꓡꓳ ꓫꓵꓽ ꓪꓴ-ꓢ ꓡꓰ ꓙꓽ ꓖꓶ ꓔ ꓟ ꓗꓪ ꓣꓳ ꓛꓲ ꓬꓰˍ ꓥ꓿ ꓳ ꓕꓽ ꓠꓬ ꓗꓹ ꓛꓲˍ ꓟ ꓠꓲꓹ ꓟ ꓢꓽˍ ꓟ ꓐꓯ ꓖꓴ ꓟꓽ ꓓ ꓐꓰ ꓪꓴ-ꓢ ꓐꓯ ꓘꓶꓽ ꓗꓪ ꓐꓰ ꓪꓴ-ꓢ ꓬꓲ ꓢꓲꓽ ꓫꓬ ꓟ ꓦ ꓡꓰ ꓥ ꓟꓲ ꓣꓳ ꓔꓯ ꓠꓲꓹ ꓟ ꓕꓸ ꓖꓶ ꓔꓬ꓾ ꓣꓳ ꓔꓯ ꓠꓲꓹ ꓟ ꓗꓴ ꓖꓶ ꓔꓬ꓾ ꓠꓲꓹ ꓟ ꓕꓽ ꓙꓬ꓾ ꓠꓲꓹ ꓟ ꓕꓽ ꓙꓬ ꓙꓲˍ ꓟ ꓠꓯꓸꓼ ꓗꓪ ꓢꓯꓼ ꓕꓵꓼ ꓬꓳ-ꓦ 16 ꓕꓱ 8 ꓝꓲꓸ ꓗꓪ ꓢꓲꓽ ꓫꓬ ꓟ ꓬꓲ ꓛꓲ ꓡ ꓕꓯ ꓬꓲ ꓡꓰ ꓝꓴꓲ ꓐꓰ ꓙꓵꓻ ꓫꓬ ꓟ ꓐꓰ ꓐꓯ ꓟꓴ ꓘꓶꓽˍ ꓟ ꓔꓯ ꓖꓳ ꓟꓳꓸ ꓖꓶ ꓢꓲ ꓡ ꓞꓳ ꓔꓯ ꓟꓸ ꓧꓪꓸ ꓛꓲ ꓡ ꓤ꓿ ꓕꓱ ꓟ ꓝꓴꓲ ꓟ ꓕꓱ ꓟ ꓬꓰ ꓟꓽ ꓓ ꓟ ꓟꓯꓸ ꓡꓯꓸ ꓒ ꓟꓽ ꓠꓵˍ ꓟ ꓕꓱ ꓟ ꓠꓽ ꓬꓰ ꓓ ꓥ ꓐꓯˍ ꓟ ꓬꓲ ꓫꓵꓹ ꓙꓵꓽ ꓗꓪ ꓣꓳ ꓔꓯ ꓐꓱ ꓦꓰꓽ ꓗꓴꓸ ꓝꓲˍ ꓟ ꓟꓸ ꓖꓶ ꓢꓴ ꓠꓬ ꓢꓲꓽ ꓫꓬ ꓟ ꓦ ꓥ ꓡꓳ꓿ ꓠꓬꓲ ꓗꓪ ꓟꓽ ꓛꓲ ꓔ ꓑꓳꓸ ꓢꓲꓽ ꓫꓬ ꓟ ꓠꓬ ꓠꓲꓹ ꓟ ꓕ ꓖꓶ ꓠꓲꓹ ꓟ ꓗꓴ ꓖꓶ ꓢꓲ ꓣꓳ ꓔꓯ ꓡꓳꓹ ꓬꓲ ꓗꓪ ꓛꓲ ꓧꓳꓽ ꓙ ꓢꓴ ꓥ ꓪ꓿ ꓥ ꓪ꓿ ꓦꓲ ꓟ ꓕꓲ ꓟ ꓬꓲ-ꓢ ꓠꓬ ꓦꓲ ꓗꓪ ꓐꓰ ꓓꓳ ꓡ ꓢꓲ ꓬꓲ ꓚꓰ ꓬꓲ ꓪꓴꓸ 24 ꓕꓱ 62 ꓝꓲ ꓗꓪ ꓠꓲ ꓖꓶ ꓟꓵꓽ ꓗꓪ ꓛꓲ ꓡ ꓪ ꓙꓳ꓿ ꓬꓲ ꓐꓹ ꓐ ꓮ-ꓐ-ꓡ-ꓦ ꓦꓲ ꓗꓪ ꓐꓰ ꓓꓳ ꓡ ꓢꓲ ꓠꓲ ꓠꓲ ꓖꓶ ꓟꓵꓽ ꓗꓪ ꓛꓲ ꓡꓺꓳ꓿ ꓠꓲ ꓖꓶ ꓟꓵꓽ ꓠꓬ ꓮꓽ ꓡ ꓟꓵꓽ ꓡꓯꓼ ꓡꓳ ꓡꓯꓼ ꓤ ꓔ ꓥ ꓟꓽ ꓢꓷ꓿ ꓠꓬꓲꓸ ꓫꓵꓽ ꓟꓵꓽ ꓗꓪ ꓠꓽ ꓟꓵꓽ ꓡꓯꓼ ꓡꓳ ꓡꓯꓼ ꓕꓲ ꓔ ꓚꓰꓼ ꓥꓪ ꓮ-ꓐ-ꓡ-ꓦ ꓦꓬꓼ ꓠꓬꓲ ꓪ ꓝꓳꓸ ꓶꓼ ꓜ ꓗꓪ ꓟꓳꓻˍ ꓟ ꓡꓳꓽ ꓕꓳ ꓕꓲ ꓝꓮꓲ ꓓꓽ ꓟ ꓡ ꓔꓬ ꓟ ꓔꓯ ꓟꓳꓻˍ ꓥ ꓐꓯꓳ ꓡꓯ ꓥ꓿ ꓪꓴꓸ ꓡꓰ ꓠꓽ ꓟ ꓑꓶꓸ ꓓꓴ ꓬꓲ ꓦꓲ ꓢꓲ ꓟ ꓮ ꓔꓳꓸ ꓫꓵꓽ ꓕꓲ ꓧꓳꓽ ꓡ ꓥ ꓢꓷ꓾ ꓮ ꓡꓲ ꓟꓴ ꓔꓳꓸ ꓫꓵꓽ ꓥ ꓢꓷ꓾ ꓔꓳꓸ ꓫꓵꓽ ꓥ ꓢꓷ ꓐꓯ ꓟꓽ ꓢꓷ ꓬꓰ ꓢ ꓥ ꓟꓲ ꓬꓲ ꓖꓳ ꓡꓱ ꓓꓵꓽ ꓙꓽ ꓢꓲ ꓠꓲ ꓬꓲ ꓦꓲ ꓗꓪ ꓬꓲ ꓐꓹ ꓐ ꓦꓲ ꓗꓪ ꓔꓬ ꓠꓬꓲ ꓟꓽ ꓟꓶ ꓪ꓿ ꓚꓬ ꓘꓶꓽ ꓞꓲ ꓠꓹ ꓟ ꓐꓱ ꓟ ꓬꓲ ꓖꓳ ꓡꓱ ꓐꓱ ꓣꓷ ꓡꓯꓼ ꓧꓹ ꓣꓳ ꓗꓪ ꓛꓲ ꓡꓺꓳ꓿ ꓠꓲ ꓖꓶ ꓟꓵꓽ ꓗꓪ ꓚꓬ ꓘꓶꓽ ꓞꓳ ꓡꓺꓳ ꓙꓳ꓿ ꓪꓴꓸ ꓕꓯ ꓜꓽ ꓐꓱ ꓘꓹ ꓟꓲ ꓗꓪ ꓜꓲ ꓡ ꓓꓴ ꓬꓰ ꓓꓴ ꓟ ꓥ ꓪ꓿ ꓖꓳ ꓟ ꓡꓰ ꓐꓰ ꓣꓳ ꓚꓬꓴ ꓢꓲ ꓒꓽ ꓬꓰ-ꓢꓴ ꓣꓳ ꓟꓯꓸ ꓡꓰ ꓒ ꓬꓰ-ꓢꓴ ꓥ ꓟꓲ ꓟꓴꓽ ꓗꓪ ꓗꓪ ꓐꓰ ꓓꓳ ꓡ ꓢꓲ ꓠꓲ ꓟꓵꓽ ꓪꓴꓽ ꓗꓪ ꓟꓵꓽ ꓪꓴꓽ ꓗꓪ ꓬꓲ ꓟꓯꓸ ꓡꓰ ꓟ ꓔꓯ ꓚꓬ ꓘꓶꓽ ꓞꓲ ꓠꓹ ꓟ ꓐꓱ ꓡ ꓥ ꓐꓰ ꓐꓯꓳ꓿ ꓕꓱ ꓟ ꓠꓬ 1 ꓕꓲ-ꓢ-ꓡꓳ-ꓠꓲ-ꓬ ꓕꓳ ꓶ 4 ꓕꓱ 16 ꓝꓲꓸ 17 ꓝꓲꓸ ꓗꓪ ꓡꓳꓸ ꓠꓬ ꓕꓯ ꓪꓴ-ꓢ ꓐꓽ ꓡ ꓟꓵ ꓠꓬ ꓟꓴꓽ ꓗꓪ ꓝꓲ ꓓꓴ ꓓꓽ ꓟ ꓘꓴ ꓠꓬꓲ ꓬꓰ ꓡ ꓕꓯ ꓡꓱꓼ ꓜꓴ ꓗꓪ ꓔꓬ ꓢꓴ ꓮꓽ ꓙꓵ ꓢꓯꓸ ꓡ ꓢꓲ ꓑꓶꓸ ꓡꓰ ꓢꓲ ꓠꓲ ꓢꓲ ꓒꓽ ꓐꓰ ꓕꓲ ꓪꓺꓼ ꓟꓵꓽ ꓪꓴꓽ ꓗꓪ ꓢꓯꓸ ꓔꓬ ꓢꓴ ꓮꓽ ꓟꓲ ꓑꓶꓸ ꓡꓰ ꓢꓲ ꓕꓲ ꓟꓬ ꓞꓲ ꓗꓪ ꓐꓬꓱꓼ ꓡꓱꓼ ꓡꓱ ꓑꓶꓸ ꓡꓰ ꓢꓲ ꓬꓰ-ꓢꓴ ꓐꓰ ꓕꓲ ꓪꓺꓼ ꓟꓵꓽ ꓪꓴꓽ ꓗꓪ ꓙꓵꓻ ꓡꓯꓽ ꓘꓳˍ ꓥꓳ꓿ ꓖꓳ ꓗꓪ ꓟꓵꓽ ꓪꓴꓽ ꓗꓪ ꓙꓵꓻ ꓡꓯꓽ ꓘꓳˍ ꓟ ꓗꓪ ꓠꓬ ꓤ ꓟꓶ ꓚꓱꓺ ꓑꓮꓲ ꓫꓵꓼ ꓘꓳꓼ ꓐꓯ ꓢꓴˍ ꓟꓲ ꓙꓳˍ ꓥꓳ ꓟꓽ ꓥ꓿ ꓖꓳ ꓗꓪ ꓮ ꓡꓲ ꓐꓰ ꓬꓰ-ꓢꓴ ꓔꓯ ꓮ ꓡꓲ ꓚꓱꓺ ꓡꓰˍ ꓟ ꓐꓯ ꓖꓴ ꓟꓽ ꓓ꓿ ꓖꓳ ꓗꓪ ꓬꓰ-ꓢꓴ ꓐꓰ ꓚꓱꓺ ꓡꓯꓽ ꓘꓳˍ ꓟ ꓟꓯꓸ ꓡꓯꓸ ꓒ ꓟꓯꓸ ꓡꓯꓸ ꓟ ꓡꓯꓼ ꓒꓯꓹ ꓝꓸ ꓑꓯꓹ ꓬꓰˍ ꓟ ꓡꓰ ꓐꓰ ꓖꓳ ꓗꓪ ꓡꓰ ꓚꓱꓺ ꓖꓶ ꓓꓴ ꓔꓲ ꓥ ꓪ꓿ ꓖꓳ ꓕꓲ ꓠꓬꓲ ꓗꓪ ꓬꓰ-ꓢꓴ ꓠꓬ ꓬꓲ ꓐꓹ ꓐ ꓦꓲ ꓗꓪ ꓟꓽ ꓔꓬ ꓟꓵꓽ ꓪꓴꓽ ꓗꓪ ꓙꓳ ꓐꓳ ꓡ꓿ ꓕꓲ ꓗꓪ ꓔꓬ ꓢꓴˍ ꓟꓲ ꓟꓯꓸ ꓡꓯꓸ ꓟ ꓐꓴˍ ꓟꓲ ꓟꓵꓽ ꓪꓴꓽ ꓗꓪ ꓜꓲ ꓡꓯꓽ ꓘꓳ ꓢꓲ ꓢꓲ ꓒꓽ ꓐꓰ ꓝꓱꓺ ꓗꓰ ꓢꓲ ꓠꓲ ꓮ ꓕꓯ ꓐꓰ ꓢꓲ ꓒꓽ ꓐꓰ ꓔꓬ ꓙꓰ ꓓꓴ ꓥ ꓪ꓿ ꓗꓳꓸ ꓟ ꓕꓲ ꓐꓽ ꓬꓲ-ꓢ ꓦꓲ ꓢꓲ ꓟ ꓠꓬ ꓬꓲ ꓚꓰꓹ ꓪꓴꓸ 24 ꓕꓱ 55 ꓝꓲꓸ ꓗꓪ ꓡꓳꓸ ꓠꓬ ꓔꓯ ꓬꓲ-ꓢ ꓔꓯ ꓟꓳꓻ ꓡꓺꓳ꓿ ꓖꓳ ꓡꓱ ꓢꓲ ꓠꓲ ꓣꓱꓽ ꓙ ꓢꓴ ꓔꓯ ꓠ ꓠꓬꓲ ꓕꓯ ꓖꓳ ꓗꓪ ꓣꓳ ꓟꓲ ꓕꓯꓽ ꓢꓲ ꓗꓪ ꓤ ꓖꓴ ꓡꓯꓸ ꓕꓲ ꓣꓳ ꓡ ꓔꓬ ꓓꓴ ꓟ ꓠꓬ ꓮꓽ ꓟ ꓥ ꓡ ꓐꓯ ꓕꓯ ꓳꓸ ꓟ ꓠꓽ ꓠꓲ ꓥꓪ ꓢꓲ ꓒꓽ ꓬꓲ ꓤ ꓟ ꓥ ꓪ꓿ ꓠꓴ ꓔꓯ ꓝꓱꓺ ꓠꓹ ꓟ ꓐꓱꓳ꓾ ꓠꓴ ꓪꓽ ꓠꓴ ꓟꓯꓸ ꓡꓯꓸ ꓟ ꓟꓯꓸ ꓡꓯꓸ ꓒ ꓟ ꓥ ꓪ ꓐꓰ ꓤ ꓐꓱ ꓘꓹ ꓔꓯ ꓣꓱꓽ ꓙ ꓢꓴ ꓠꓲ ꓟꓸ ꓖꓶ ꓕꓯ ꓤ ꓐꓱ ꓘꓹ ꓠꓬ ꓮꓸ ꓟꓴꓽ ꓗꓪ ꓚꓳ ꓬꓯꓼ ꓡ ꓢꓲ ꓠꓲ ꓑꓲꓸ ꓛꓬ ꓐꓯˍ ꓟ ꓥ ꓕꓯ ꓡꓰ ꓒꓬꓱꓼ ꓟꓬ ꓗꓪ ꓟꓯꓸ ꓡꓯꓸ ꓟ ꓑꓲꓸ ꓔ ꓟ ꓡꓰ ꓐꓰ ꓑꓲꓸ ꓓꓴ ꓟ ꓑꓲꓸ ꓢꓲ ꓠꓲ ꓬꓰ-ꓢ ꓔꓬ ꓗꓪ ꓚꓳ ꓑꓳꓸ ꓬꓯꓼ ꓡꓺꓳ ꓙꓳ꓿ ꓖꓳ ꓟ ꓡꓰ ꓐꓰ ꓠꓬꓲꓸ ꓟꓲ ꓢꓲ ꓒꓽ ꓬꓰ-ꓢꓴˍ ꓐꓰ ꓟꓵꓽ ꓪꓴꓽ ꓗꓪ ꓙꓵꓻ ꓡꓯꓽ ꓘꓳˍ ꓕꓯ ꓣꓳꓽ ꓠꓬ ꓮ ꓡꓲ ꓗꓷ ꓡ ꓡ꓿ ꓑꓶꓸ ꓡꓰ ꓢꓲ ꓟꓵꓽ ꓪꓴꓽ ꓗꓪ ꓙꓵꓻˍ ꓕꓯ ꓣꓳꓽ ꓠꓬ ꓫꓸ ꓟꓴˍ ꓟ ꓠꓲꓹ ꓟ ꓠꓴ ꓠꓲ ꓕꓱ ꓡꓱ ꓣꓱꓽ ꓛꓰ ꓗꓪ ꓐꓰ ꓙꓵꓻ ꓠꓲꓹ ꓑꓶꓸ ꓓꓴ ꓢꓯꓼ ꓟꓬ ꓝꓸ ꓖꓶ ꓡ ꓠꓬꓲ ꓠꓬꓲꓸ ꓟꓲ ꓛꓬꓼ ꓟꓵꓽ ꓗꓪ ꓐꓰ ꓡꓲꓹ ꓡ ꓢꓲ ꓠꓲ ꓢꓲ ꓒꓽ ꓐꓰ ꓝꓱꓺ ꓡꓯꓽ ꓘꓳˍ ꓟ ꓬꓲ ꓙꓵꓹ ꓘꓳ ꓣꓴ ꓟꓶ ꓡꓰˍ ꓠꓬꓲ ꓮꓽ ꓘꓶꓸ ꓠꓲꓹ ꓗꓪ ꓫꓵꓻ ꓟ ꓟꓴꓽ ꓗꓪ ꓚꓰꓼ ꓟꓲ ꓠꓯ ꓚꓰꓼ ꓢꓴˍ ꓐꓰ ꓬꓲ ꓟꓯꓸ ꓡꓰ ꓟ ꓡꓰ ꓐꓰ ꓕꓱ ꓡꓱ ꓐꓰ ꓧꓪ ꓖꓶ ꓡ ꓠꓬꓲ ꓫꓸ ꓟꓴ ꓟꓽ ꓐꓯ ꓠꓴ ꓟ ꓠꓬꓲ ꓗꓪ ꓑ ꓟꓴ ꓡꓰ ꓕꓯ ꓣꓳ ꓑꓶꓸ ꓡꓰ ꓢꓲ ꓬꓰ-ꓢꓴˍ ꓐꓰ ꓚꓱꓺ ꓡꓰˍ ꓕꓽ ꓠꓬ ꓫꓸ ꓟꓴ ꓐꓯ ꓢꓲ ꓠꓲ ꓬꓲ ꓔꓯ ꓛꓲ ꓝꓲꓸ ꓖꓶ ꓪꓴꓸ ꓓꓵ ꓕꓱ ꓬꓲ ꓔꓯ ꓫꓸ ꓟꓴ ꓐꓯ ꓓꓴ ꓟ ꓔꓲ ꓗꓷ ꓡꓰˍ ꓥꓳ ꓐꓯ ꓓꓴ ꓟ꓿ ꓖꓳ ꓟ ꓕꓯꓽ ꓢꓲ ꓗꓪ ꓞꓲ ꓟ ꓕꓲ ꓟ ꓗꓪ ꓠꓬ ꓬꓲ-ꓢ ꓦꓲ ꓗꓪ ꓛꓲ ꓬꓰ ꓠꓬ ꓬꓲ ꓚꓰꓹ ꓪꓴꓸ 24 ꓕꓱ 67 ꓝꓲꓸ ꓗꓪ ꓙꓳˍ ꓟ ꓮꓽ ꓙꓵ ꓔꓯ ꓙꓵꓽ ꓢꓴ ꓒꓬꓱꓼ ꓡꓺꓳ꓿ ꓮ ꓡꓲꓳ ꓐꓯ ꓠꓬ ꓮ-ꓐ-ꓡ-ꓦ ꓠꓬ ꓬꓲ ꓦꓲ ꓢꓲ ꓟ ꓢ-ꓣ ꓟꓲ ꓫꓴꓳ꓿ ꓖꓳ ꓡꓱ ꓥ ꓟ ꓑꓶꓸ ꓓꓴ ꓬꓲ ꓤ ꓔꓲ ꓕꓲ ꓟ ꓔꓬ ꓢꓲ ꓬꓲ ꓪꓽ ꓠꓬꓲꓽ ꓑꓸ ꓡ ꓓꓰꓽ ꓔꓬ ꓫꓵꓽ ꓥ ꓪ꓿ ꓠꓬꓲꓽ ꓑꓸ ꓡ ꓓꓰꓽ ꓔꓬ ꓕꓯ ꓗꓪ ꓤ ꓟꓶ ꓤ ꓕꓲ ꓣꓳ ꓛꓲꓼ ꓟ ꓕꓲ ꓣꓳ ꓘꓴ ꓟꓶ ꓡꓰ ꓕꓯ ꓮ ꓗꓪ ꓚꓳ ꓑꓸ ꓚꓳ ꓟ ꓮꓽ ꓙꓵ ꓔꓯ ꓥ ꓟꓲ ꓬꓲꓹ ꓤ ꓐꓱ ꓘꓹ ꓠꓲ ꓙꓵꓽ ꓠ ꓔ ꓥꓳ꓿ ꓛꓳ ꓑꓸ ꓐꓴ ꓠꓬꓲꓸ ꓟꓲ ꓠꓯ ꓕꓲ ꓦ ꓟꓲ ꓕꓲ ꓛꓬ ꓟ ꓗꓪ ꓙꓰ ꓛꓱꓼ ꓡꓱꓼ ꓐꓱ ꓕꓲ ꓐꓱ ꓟ ꓗꓪ ꓙꓰ ꓠꓴ ꓠꓬ ꓣꓳ ꓟ ꓔꓯ ꓡꓳꓸ ꓠꓴ ꓠꓬ ꓮꓸ ꓛꓵꓽ ꓟ ꓔꓯ ꓡꓳꓸ ꓐꓯˍ ꓟ ꓟꓲꓽ ꓝꓲ ꓢꓴ ꓟ ꓟꓲꓽ ꓐꓱ ꓖꓶ ꓢꓴ ꓟ ꓠꓬ ꓤ ꓐꓱ ꓘꓹ ꓗꓷ ꓡꓰꓳ꓿ ꓥ ꓥ ꓟꓽ ꓥ ꓟꓲ-ꓢꓳ-ꓑꓳ-ꓔ-ꓟꓲ ꓟꓵ ꓟꓲ ꓗꓪ ꓔꓬ ꓚꓳ ꓚꓳ ꓢꓲ ꓠꓲ ꓮ-ꓐ-ꓡ-ꓦ ꓦꓲ ꓗꓪ ꓠꓽ ꓬꓲꓼ ꓟꓬ ꓡꓰ ꓟꓽ ꓘꓳˍ ꓟ ꓗꓪ ꓓꓵꓽ ꓡꓰ ꓟꓽ ꓓꓵꓽ ꓙꓽˍ ꓟ ꓗꓪ ꓕꓲ ꓕꓶˍ ꓬꓲ-ꓢ ꓠꓲ ꓧꓪ ꓡ ꓢꓲ ꓠꓲ ꓠꓲꓹ ꓒꓴ ꓗꓷ ꓕꓽ ꓠꓽ ꓞꓳ ꓐꓳ ꓓꓽ ꓟ ꓮ-ꓐ-ꓡ-ꓦ ꓦꓰꓼ ꓗꓪ ꓙꓳˍ ꓟ ꓮꓽ ꓙꓵ ꓔꓯ ꓡꓳꓽ ꓕꓳ ꓠꓬ ꓙꓳˍ ꓟ ꓚꓳ ꓑꓸ ꓠꓬ ꓙꓳˍ ꓟ ꓔꓯ ꓕꓱ ꓡꓱ ꓐꓰ ꓙꓵꓽ ꓢꓴ ꓒꓬꓱꓼ ꓡꓳ꓾ ꓗꓪꓽ ꓢꓴ ꓒꓬꓱꓼ ꓡꓳ꓾ ꓪꓴꓽˍ ꓟ ꓒꓬꓱꓼ ꓡꓳ ꓐꓰ ꓢꓷ ꓪ ꓓꓻ꓿ ꓠꓬꓲꓸ ꓟꓲ ꓣꓳ ꓥ ꓟꓲ ꓟꓲ ꓠꓯ ꓞꓳ ꓤ ꓠꓬ ꓐꓶꓽ ꓓꓰ ꓡꓯꓹ ꓓꓰˍ ꓡꓰ ꓐꓰ ꓠꓬꓲꓸ ꓠꓬꓲ ꓛꓳꓽ ꓠꓬ ꓢ ꓖꓶ ꓛꓬ ꓡꓰ ꓢꓴ ꓮꓸ ꓫꓵ ꓟꓽ ꓒꓵꓽˍ ꓟ ꓡ ꓞꓳ ꓥ ꓥ ꓟꓲ ꓣꓳ ꓝꓴꓲ ꓣꓳ ꓬꓲ ꓕꓯ ꓪꓴ-ꓢ ꓬꓲ ꓖꓽ ꓖꓶ ꓡ ꓢꓲ ꓠꓲ ꓪꓴ-ꓢ ꓡꓰ ꓣꓱꓽ ꓛꓰ ꓗꓪ ꓐꓰ ꓙꓵꓻ ꓠꓲꓹ ꓑꓶꓸ ꓓꓴ ꓢꓯꓼ ꓟꓬ ꓝꓸ ꓖꓶ ꓡ ꓕꓲ ꓠꓬꓲ ꓟ ꓣꓳ ꓠꓬꓲ ꓗꓪ ꓛꓲ ꓡꓰ ꓕꓲ ꓠꓬꓲ ꓟ ꓠꓬ ꓙꓳˍ ꓟ ꓮꓽ ꓙꓵ ꓔꓯ ꓟ-ꓕꓲ 24 ꓕꓱ 47 ꓝꓲꓸ ꓗꓪ ꓐꓯˍ ꓕꓯ ꓦ ꓡꓱ ꓐꓳˍ ꓟ ꓚꓳ ꓑꓸ ꓚꓳ ꓟ ꓔꓯ ꓠꓬ ꓬꓲ ꓢꓲ ꓒꓽ ꓙꓳˍ ꓟ ꓮꓽ ꓙꓵ ꓔꓯ ꓙꓵꓽ ꓝꓲˍ ꓥ ꓙꓳ꓿ ꓮꓳ ꓟ ꓠꓽ ꓠꓲ ꓕꓱ ꓡꓱ ꓐꓰ ꓐꓯ ꓓꓴ ꓟ ꓥ ꓪ꓿ ꓬꓲ ꓢꓲ ꓒꓽ ꓙꓳˍ ꓟ ꓮꓽ ꓙꓵ ꓔꓯ ꓙꓵꓽ ꓝꓲ꓿ ꓤ ꓐꓱ ꓘꓹ ꓠꓬ ꓮ-ꓐ-ꓡ-ꓦ ꓦꓲ ꓗꓪ ꓙꓵꓽ ꓢꓴ ꓒꓬꓱꓼ ꓡ ꓟ ꓡꓰ ꓐꓰ ꓠꓬꓲꓸ ꓟꓲ ꓪꓴ-ꓢ ꓤ ꓠꓱ ꓚꓵ ꓐꓴ ꓦ ꓡꓱ ꓐꓳˍ ꓟ ꓙꓲ-ꓢꓴ ꓬꓲ ꓟꓯꓸ ꓡꓰ ꓟ ꓚꓵ ꓐꓴ ꓠꓽ ꓮ ꓡꓲ ꓥ ꓟꓲ ꓙꓲ-ꓢꓴˍ ꓐꓰ ꓕꓲ ꓪꓺꓼ ꓛꓲ ꓡꓰˍ ꓕꓯ ꓢꓲ ꓒꓽ ꓬꓲ ꓦꓲ ꓗꓪ ꓙꓳˍ ꓟ ꓮꓽ ꓙꓵ ꓣꓳ ꓙꓵꓽ ꓓꓴ ꓥ ꓪ꓿ ꓮ ꓡꓲꓳ ꓐꓯ ꓠꓬ ꓟꓳꓸ ꓖꓶ ꓓꓴ 3 ꓕꓱ 21 ꓝꓲꓸ ꓗꓪ ꓡꓳꓸ ꓠꓬ ꓕꓯ ꓧꓪꓸ ꓡꓰ ꓢꓴ ꓔꓯ ꓠꓽ ꓥꓪ ꓐꓰ ꓥꓪ ꓙꓵꓽ ꓠꓬꓲꓸ ꓕꓲ ꓗꓪ ꓔꓬ ꓝꓲˍ ꓥꓳ ꓙꓳ꓿ ꓙꓵꓽ ꓠꓬꓲꓸ ꓕꓲ ꓗꓪ ꓔꓬ ꓬꓰ-ꓢꓴ ꓠꓬ ꓪ ꓔꓲ ꓕꓯꓽ ꓢꓲ ꓪ ꓔꓲ ꓥ ꓪ꓿ ꓪꓴꓸ ꓕꓯ ꓬꓲ ꓕꓲ ꓗꓪ ꓔꓬ ꓣꓳ ꓑ ꓕꓲ ꓗꓪ ꓡꓯꓽ ꓘꓳ ꓡꓯꓽ ꓶꓸ ꓔꓬ ꓪ ꓡꓰ ꓕꓯ ꓪꓴꓸ ꓟ ꓙꓵꓽ ꓪ ꓟꓽ ꓙꓳˍ ꓡ꓿ ꓪ ꓔꓲ ꓒ ꓐꓰ ꓪ ꓔꓲ ꓟ ꓠꓬ ꓪ ꓔꓲ ꓒ ꓑ ꓕꓲ ꓗꓪ ꓟꓲ ꓓꓳꓽ ꓟꓽ ꓙꓳˍ ꓡ꓿ ꓖꓳ ꓡꓱ ꓥ ꓟ ꓑꓶꓸ ꓓꓴ ꓣꓳ ꓔꓯˍ ꓟꓲ ꓟꓴ ꓕꓲ ꓟꓴ ꓙꓰ ꓗꓪ ꓕꓱ ꓡꓱ ꓙꓽ ꓖꓶ ꓢꓲ ꓠꓲ ꓬꓰ-ꓢꓴ ꓠꓬ ꓣꓳ ꓐꓱ ꓶ ꓢꓯꓼ ꓟꓬ ꓑ ꓡ ꓢꓲ ꓠꓲ ꓫꓸ ꓙꓵ ꓜꓲꓽ ꓡ ꓢꓲ ꓠꓲ ꓣꓳ ꓔꓯ ꓬꓲ ꓤ ꓠꓱ ꓬꓲ ꓟꓯꓸ ꓡꓰ ꓟ ꓒꓬꓱꓼ ꓡ ꓠꓹ ꓟ ꓐꓱ ꓶ ꓬꓲ ꓧꓪꓽ ꓐꓷ ꓬꓲ ꓫꓵꓽ ꓐꓷ ꓢꓲ ꓠꓲ ꓢꓯꓼ ꓟꓬ ꓐꓷ ꓢꓲ ꓣꓳ ꓔꓯ ꓘꓳ ꓣꓴ ꓗꓷꓳ꓿ ꓖꓳ ꓡꓱ ꓥ ꓟ ꓑꓶꓸ ꓓꓴ ꓕꓱ ꓘꓶꓻ ꓛꓲ ꓒꓵꓽˍ ꓟ ꓕꓱ ꓘꓶꓻ ꓛꓲ ꓪꓴꓽˍ ꓟ ꓚꓰꓼ ꓢꓴ ꓦꓲ ꓠꓯꓸꓼ ꓗꓪ ꓚꓰꓼ ꓢꓴˍ ꓐꓰ ꓫꓳꓹ ꓡꓰˍ ꓟ ꓦꓲ ꓗꓪ ꓔꓬ ꓪ ꓡꓰ ꓠꓹ ꓟ ꓠꓬ ꓣꓳ ꓟꓲ ꓠꓯ ꓗꓪ ꓔꓬ ꓕꓯ ꓠꓬ ꓮ ꓡꓲ ꓬꓰ ꓠ ꓔ ꓡ꓿ ꓙ ꓖꓴ ꓖꓳ ꓟ ꓗꓪ ꓮ ꓟꓶ ꓣꓳ ꓠꓬ ꓡꓯꓼ ꓫꓵ ꓙꓰ ꓔꓬ ꓥꓳ꓿ ꓜꓽ ꓐꓱ ꓘꓹ ꓐꓴ ꓕꓲ ꓠꓬꓲ ꓕꓲ ꓠꓬꓲ ꓡꓳꓽ ꓕꓳ ꓜꓶꓽ ꓢꓲ ꓙꓰˍ ꓟ ꓡꓰ ꓐꓰ ꓮ-ꓐ-ꓡ-ꓦ ꓗꓪ ꓦꓲ ꓗꓪ ꓙꓰˍ ꓟ ꓡꓰ ꓐꓰ ꓠꓬꓲꓸ ꓟꓲ ꓟꓲ ꓠꓯ ꓞꓳ ꓤ ꓐꓴ ꓬꓲ ꓔꓯ ꓙꓵꓻ ꓢꓴ ꓐꓴ ꓥ ꓕ ꓑꓳꓸ ꓠꓬ ꓕꓲ ꓠꓬꓲ ꓕꓲ ꓠꓬꓲ ꓙꓰ ꓕꓲ ꓠꓬꓲ ꓕꓲ ꓠꓬꓲ ꓙꓰ ꓕꓱ ꓡꓱ ꓙꓰ ꓔꓬ ꓥꓳ꓿ ꓕꓱ ꓡꓱ ꓙꓰ ꓔꓬ ꓕꓯ ꓕꓲ ꓠꓬꓲ ꓠꓬ ꓣꓳ ꓥ ꓟꓲ ꓖꓳ ꓗꓪ ꓛꓲ ꓓꓴ ꓥ꓿ ꓖꓳ ꓠꓬꓲ ꓣꓳ ꓮ ꓡꓲ ꓬꓰ ꓠ ꓔ ꓠꓲꓹ ꓟ ꓫꓵ ꓠ ꓔ꓾ ꓠꓲꓹ ꓟ ꓫꓵ ꓬ-ꓗꓴ 5 ꓕꓱ 7 ꓝꓲꓸ ꓗꓪ ꓟꓶꓽ ꓦ ꓠꓯꓼ ꓐꓰ ꓟꓶꓽ ꓦ ꓡꓶ ꓔꓯ ꓦꓴ ꓠꓬꓹ ꓢꓲ ꓜꓻ ꓔꓶ ꓢꓴ ꓦꓴ ꓠꓬꓹ ꓟ ꓡꓰ ꓐꓰ ꓢꓲ ꓒꓽ ꓡꓻ ꓟ ꓔꓯ ꓥ ꓟꓲ ꓠꓲꓹ ꓟ ꓫꓵ ꓢꓲ ꓦꓴ ꓠꓬꓹ ꓔꓬ ꓐꓯ꓿ ꓖꓳ ꓠꓬꓲ ꓬꓰ-ꓢꓴ ꓝꓮꓲ ꓕꓲ ꓧꓪꓹ ꓣꓳ ꓔꓯ ꓣꓳ ꓖꓶ ꓡ ꓟ ꓦꓬꓼ ꓠꓬꓲ ꓔꓯ ꓥ ꓟꓲ ꓠꓲꓹ ꓟ ꓫꓵ ꓠ ꓔ꓿ ꓮꓸ ꓫꓵ ꓪꓴꓸ ꓠꓬꓲ ꓣꓳ ꓓꓵꓽ ꓙꓽˍ ꓟ ꓕꓽ ꓠꓽ ꓢꓲ ꓒꓽ ꓟꓽ ꓡꓻ ꓟ ꓔꓯ ꓫꓱꓸ ꓥ꓿ ꓤ ꓟꓶ ꓡꓯꓸ ꓞꓲ ꓣꓳ ꓟꓸ ꓟꓲ ꓗꓪ ꓥ ꓟꓲ ꓢꓲ ꓒꓽ ꓟꓯꓸ ꓡꓯꓸ ꓒ ꓡ ꓟꓬ ꓣꓳ ꓙꓳ꓾ ꓡ ꓝꓲꓸ ꓗꓳꓸ ꓣꓳ ꓙꓳ꓿ 2 ꓒꓲ-ꓕꓱ-ꓕꓳ ꓶ 3 ꓕꓱ 9 ꓝꓲꓸ ꓗꓪ ꓥ ꓟꓲ ꓮ ꓡꓲ ꓐꓯˍ꓾ ꓢꓲ ꓒꓽ ꓡ ꓙ ꓟꓴˍ ꓟ ꓡꓶ ꓡꓰꓳ ꓐꓰ ꓓꓵꓽ ꓙꓽ ꓢꓴ ꓙꓳˍ ꓟ ꓡꓰ ꓐꓰ ꓡꓶ ꓡꓰˍ ꓟ ꓟꓽ ꓥ꓿ ꓕꓲ ꓣꓳ ꓡꓰ ꓕꓲ ꓣꓳ ꓔꓯ ꓓꓵꓽ ꓙꓽ ꓒꓳꓹ ꓬꓲꓼ ꓡ ꓠꓹ ꓟ ꓢꓲ ꓒꓽ ꓠꓲꓹ ꓟ ꓫꓵ ꓖꓶ ꓔꓬ ꓟ ꓥ ꓪ꓿ ꓖꓳ ꓠꓬꓲ ꓣꓳ ꓦ ꓡꓱ ꓢꓴ ꓐꓴ ꓣꓳ ꓢꓲ ꓒꓽ ꓡ ꓙ ꓟꓴˍ ꓟ ꓥ ꓟꓲ ꓮ ꓡꓯ ꓮꓽ ꓔꓳ ꓔꓲ ꓐꓯ ꓛꓲˍ ꓢꓲꓽ ꓫꓬ ꓕꓳ ꓶ ꓗꓪ ꓐꓳ ꓔ ꓟ ꓡ ꓟꓽ ꓥ꓿ ꓮꓽ ꓡ ꓬꓲ ꓑꓲꓽ ꓔꓬ ꓟꓽ ꓡ ꓛꓲˍ꓾ ꓐꓽ ꓡ ꓔꓬ ꓟꓽ ꓟꓵ ꓡ ꓛꓲˍ꓾ ꓡ ꓞꓳ ꓠꓽ ꓕꓲ ꓜꓶ ꓗꓴꓸ ꓬꓲ ꓕꓲ ꓜꓶ ꓗꓴꓸ ꓗꓽ ꓖꓰ ꓟꓽ ꓕꓲ ꓔꓬ ꓛꓲˍ꓾ ꓦ ꓦ ꓤ ꓶ ꓕꓲ ꓓꓵꓽ ꓙꓽ ꓡ꓿ ꓪꓴꓸ ꓡꓰ ꓓꓵꓽ ꓙꓽ ꓓꓴ ꓟꓽ ꓥ꓿ ꓮ ꓡꓲ ꓥ ꓟꓲ ꓕꓲ ꓠꓬꓲ ꓠꓬ ꓛꓲ ꓡ ꓥꓳ꓾ ꓕꓲ ꓙꓵꓹ ꓠꓬ ꓡ ꓥꓳ꓿ ꓡꓳꓹ ꓬꓲ ꓗꓪ ꓛꓲ ꓟꓳꓸ ꓖꓶ ꓓꓴ 2 ꓕꓱ 10 ꓝꓲꓸ ꓗꓪ ꓢꓲ ꓟꓲ ꓠ ꓗꓪ ꓟ ꓘꓴ ꓜꓲ ꓞꓳ ꓔꓯ ꓐꓯ ꓖꓶˍ ꓟ ꓠꓬ ꓠꓴ ꓠꓬ ꓫꓵꓽ ꓗꓪ ꓛꓲ ꓙꓵꓻ ꓠꓲꓹ ꓙꓳ꓿ ꓖꓳ ꓡꓱ ꓠꓬ ꓢꓯꓼ ꓟꓬ ꓪꓴꓸ ꓛꓴꓽ ꓟꓶˍ ꓥꓳ꓿ ꓠꓬꓲꓸ ꓟꓲ ꓣꓳ ꓦ ꓡꓱˍ ꓟ ꓕꓱ ꓟ ꓥ ꓟꓲ ꓦ ꓡꓱ ꓪꓴꓸ ꓔꓴ ꓗꓪ ꓐꓰ ꓢꓯꓼ ꓟꓬ ꓔꓶ ꓞꓰꓻ ꓬꓰ ꓕꓲ ꓠꓬꓲ ꓗꓪ ꓛꓲ ꓕꓱ ꓡꓱ ꓦ ꓡꓱˍ ꓠꓬ ꓧꓪꓸ ꓡꓰꓳ ꓐꓯˍ ꓟ ꓥ ꓡꓳ꓿ ꓬꓲ ꓟꓶꓽ ꓡꓱˍ ꓢꓲ ꓠꓲꓹ ꓟ ꓐꓬ ꓡꓯ ꓠꓬ ꓟꓽ ꓧꓪꓸ ꓡꓰ ꓐꓯˍ ꓟ ꓥ ꓡꓳ꓿ ꓖꓳ ꓡꓱ ꓥ ꓟ ꓑꓶꓸ ꓓꓴ ꓢ-ꓓꓲ ꓗꓪ ꓟ ꓘꓴ ꓜꓲ ꓞꓳ ꓔꓯ ꓐꓯ ꓖꓶˍ ꓕꓯ ꓟꓳꓸ ꓖꓶ ꓓꓴ 3 ꓕꓱ 5 ꓝꓲꓸ ꓗꓪ ꓧꓪꓸ ꓡꓰ ꓢꓴ ꓔꓯ ꓠꓽ ꓢꓯꓼ ꓟꓬ ꓕꓳ ꓶ ꓗꓪ ꓬꓲ ꓟꓲ ꓔꓯ ꓥꓪ ꓟꓽ ꓫꓵꓻ ꓩꓴ ꓗꓷ ꓙꓳ꓿ ꓖꓳ ꓡꓱ ꓥ ꓟ ꓑꓶꓸ ꓓꓴ ꓣꓳ ꓥ ꓟꓲ ꓧꓪꓸ ꓡꓰ ꓗꓪ ꓛꓲ ꓮꓸ ꓫꓵ ꓗꓸ ꓡꓰ ꓗ ꓡꓯꓽ ꓫꓵ ꓟꓲꓽ ꓙꓬ ꓑꓵ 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 ꓖꓬ ꓟ ꓕꓲ ꓔꓲ ꓣꓳ ꓬꓰ ꓡꓯ꓿ ꓬꓲ-ꓢ ꓦꓲ ꓗꓪ ꓟꓽ ꓛꓲ ꓔ ꓒꓳꓹ ꓜꓽ ꓐꓱ ꓘꓹ ꓠꓬ ꓠꓲꓹ ꓟ ꓟꓽ ꓙꓬ ꓙꓬ ꓬꓲ ꓖꓳ ꓡꓱ ꓟꓲꓽ ꓙꓬ ꓙꓬ ꓟ ꓡꓰ ꓐꓰ ꓣꓳ ꓥ ꓟꓲ ꓬꓰ-ꓢꓴ ꓦꓲ ꓗꓪ ꓟꓽ ꓛꓲ ꓔ ꓒꓳꓹ ꓬꓰ-ꓢꓴ ꓦꓲ ꓠꓽ ꓬꓳ-ꓦ 14 ꓕꓱ 2 ꓝꓲꓸ ꓗꓪ ꓥꓪ ꓠꓬ ꓠꓴ ꓪꓽ ꓐꓱ ꓶ ꓔꓬ ꓖꓴ ꓫꓬꓹ ꓖꓶˍ ꓐꓰ ꓙꓰˍ ꓡꓳ꓿ ꓫꓬꓹ ꓖꓶ ꓓꓳ ꓡꓰ ꓠꓬ ꓥꓪ ꓝꓮꓲ ꓕꓲ ꓧꓪꓹ ꓡ ꓢꓲ ꓥꓪ ꓡꓰ ꓗꓪ ꓔꓬ ꓠꓬ ꓠꓴ ꓪꓽ ꓔꓯˍ ꓟꓲ ꓔꓬ ꓝꓲˍ ꓥꓳ꓿ ꓟꓲ ꓠꓯ ꓕꓲ ꓡꓯꓼ ꓟ ꓔꓯ ꓡꓰ ꓠꓲ ꓛꓳꓽ ꓠꓬꓲ ꓚꓰꓼ ꓓꓴ ꓟ ꓔꓯ ꓡꓰ ꓠꓲ ꓐꓶꓽ ꓓꓰ ꓡꓯꓹ ꓓꓰ ꓫꓵꓽ ꓢꓯꓸ ꓙꓰ ꓟꓶ ꓬꓲ ꓫꓵꓽ ꓙꓰ ꓡꓳꓸ ꓐꓲˍ ꓡꓳ꓿ ꓫꓵꓽ ꓟꓲ ꓫꓵꓽ ꓝꓲꓸ ꓡꓰ ꓐꓯ ꓖꓴ ꓟꓽ ꓓ꓿ ꓪꓴ-ꓢ ꓬꓲ ꓕꓲ ꓞꓲꓼ ꓕꓲ ꓑ ꓟ ꓗꓴꓷꓼ ꓠꓯꓸꓼ ꓗꓪ ꓠꓽ ꓮꓽ ꓠꓬꓽ ꓗꓹ ꓛꓲ ꓫꓵꓽ ꓮꓽ ꓟꓬꓱꓽ ꓫꓵꓽ ꓙꓳˍ ꓡꓰ ꓣꓳ ꓠꓽ ꓢꓷꓸ ꓖꓴ ꓟꓽ ꓓ꓿ ꓡ ꓛꓱ ꓡꓰ ꓟꓲ ꓠꓯ ꓞꓳ ꓤ ꓡ ꓛꓱ ꓡꓰ ꓕꓱ ꓖꓴ ꓕꓱ ꓟꓽ ꓠ ꓖꓳ ꓡꓱ ꓥ ꓟ ꓑꓶꓸ ꓓꓴ ꓣꓳ ꓖꓳ ꓗꓪ ꓛꓲ ꓕꓽ ꓢꓲ ꓠꓲ ꓟꓷꓽ ꓠꓷꓹ ꓤ ꓮꓸ ꓘꓴꓽ ꓡꓰ ꓘꓴꓽ ꓟ ꓓꓰꓽ ꓥ ꓪ꓿ ꓖꓳ ꓡꓱ ꓥ ꓟ ꓑꓶꓸ ꓓꓴ ꓮ ꓡꓲ ꓕꓲ ꓣꓳ ꓥ ꓟꓲ ꓠꓲꓹ ꓟ ꓕꓽ ꓙꓬ ꓡꓰ ꓝꓲ ꓣꓳ ꓟꓯꓸ ꓡꓯꓸ ꓒ ꓬꓰ-ꓢꓴ ꓐꓰ ꓕꓲ ꓪꓺꓼ ꓟꓽ ꓔꓬ ꓪ ꓡꓰ ꓔ ꓑꓳꓸ꓾ ꓬꓰ-ꓢꓴ ꓔꓯ ꓟꓽ ꓝꓱꓺ ꓡꓰ ꓔ ꓑꓳꓸ꓾ ꓟꓲ ꓠꓯ ꓫꓵꓽ ꓠꓬꓲ ꓜꓻ ꓠꓬꓲ ꓓꓴ ꓢ-ꓓꓯ ꓠꓬ ꓟꓴꓽ ꓗꓪ ꓮ ꓡꓲ ꓗꓹ ꓛꓲ ꓟ ꓮꓽ ꓙꓵ ꓢꓯꓸ ꓥꓳ꓿ ꓬꓲ ꓔꓬ ꓝꓳꓺ ꓟ ꓑꓶꓸ ꓓꓴ ꓖꓳ ꓡꓱ ꓠꓬꓲ ꓞꓳ ꓤ ꓕꓲ ꓜꓴꓽ ꓟ ꓔꓯ ꓠꓬꓲ ꓟꓽ ꓛꓲ ꓠꓹ ꓟ ꓐꓱ ꓟ ꓕꓱ ꓡꓱ ꓮꓽ ꓘꓶꓸ ꓘꓶꓻ ꓡꓶꓽ ꓥ꓿ ꓖꓳ ꓡꓱ ꓥ ꓟꓲ ꓣꓳ ꓠꓬ ꓡꓱꓸ ꓔꓲ ꓔꓴ ꓡ ꓪꓴꓸ ꓙꓰ ꓬꓲ ꓲꓼ ꓡ ꓕꓱ ꓡꓱ ꓢꓲ ꓡꓯꓽ ꓫꓵ ꓝꓲ ꓓꓴ ꓒꓳ-ꓡꓳ ꓒꓵꓽ ꓡꓰ ꓐꓯ ꓠꓲ ꓟꓲꓸ ꓙꓬ ꓡꓰ ꓒꓵꓽ ꓙꓲ-ꓢꓴ ꓬꓲꓼ ꓡꓯ ꓐꓯ ꓢꓲ ꓠꓲ ꓬꓰ-ꓢ ꓗꓪ ꓐꓰ ꓬꓰ-ꓢꓴ ꓔꓯ ꓐꓬꓱꓽ ꓗꓪ ꓐꓰ ꓣꓳ ꓙꓻ ꓡꓯꓽ ꓘꓳ ꓕꓯ ꓟꓸ ꓟꓲ ꓕꓱ ꓗꓪ ꓠꓹ ꓥꓳ꓿ ꓟꓸ ꓟꓲ ꓟꓽ ꓟꓲ ꓡꓰ ꓠꓹ ꓟ ꓐꓱ ꓕꓱ ꓗꓪ ꓚꓳ ꓪꓽ ꓘꓴ ꓠꓲ ꓥꓪ ꓠꓴ ꓔꓯ ꓠꓲꓹ ꓠꓵ ꓢꓴ ꓥꓪ ꓠꓴ ꓐꓹ ꓐ ꓪꓴ-ꓢ ꓳ꓿ ꓮꓽ ꓠꓱ ꓮ-ꓐ-ꓡ-ꓦ ꓬꓲ ꓤ ꓔꓲ ꓬꓲ-ꓢ ꓗꓪ ꓐꓰ ꓔꓯ ꓐꓬꓱꓽ ꓣꓴ ꓢꓲ ꓠꓲ ꓕꓲ ꓚ ꓗꓸ ꓠꓯꓸ ꓕꓲ ꓚ ꓢꓲ ꓒꓽ ꓬꓰ-ꓢꓴ ꓠꓬ ꓥꓪ ꓠꓴꓽ ꓟꓯꓸ ꓡꓰ ꓒ ꓥ ꓢꓲ ꓥꓪ ꓠꓴꓽ ꓠꓬ ꓡꓯꓼ ꓫꓵ ꓙ ꓖꓴ ꓫꓱꓽ ꓔꓬ ꓟ ꓥꓳ꓿ ꓠꓴ ꓦꓲ ꓗꓪ ꓟꓽ ꓫꓱꓽ ꓛꓲ ꓔ ꓑꓳꓸ ꓥꓪ ꓠꓴꓽ ꓠꓲꓹ ꓟ ꓟꓽ ꓙꓬ ꓡꓰ ꓠꓹ ꓟ ꓠꓴ ꓐꓯ ꓘꓶ ꓠꓴ ꓟꓸ ꓟꓲ ꓕꓱ ꓟ ꓥꓪ ꓠꓴꓽ ꓬꓲ ꓜꓲ ꓐꓰ ꓚꓵꓸ ꓔ ꓢꓲ ꓠꓲ ꓛꓴꓽ ꓙꓳ ꓗꓸ ꓧꓪ ꓢꓴ ꓠꓲꓽ ꓪ ꓔꓲ ꓢ-ꓓꓯ ꓮ ꓡꓲ ꓘꓶꓻ ꓡꓶꓽ ꓥ ꓟꓲ ꓢꓲ ꓒꓽ ꓗꓪ ꓐꓰ ꓧꓪꓸ ꓡꓰ ꓠꓹ ꓟ ꓧꓪꓸ ꓡꓰ ꓟ ꓢꓯꓼ ꓠꓴ ꓥꓪ ꓠꓴꓽ ꓔꓯ ꓧꓳꓽ ꓖꓶ ꓙ ꓡꓯ꓿ ꓐꓹ ꓐꓳ ꓠꓴ ꓗꓪ ꓐꓰ ꓟꓽ ꓥ ꓠꓬ ꓠꓴ ꓠꓲꓹ ꓡꓶꓽ ꓗꓪ ꓛꓳ ꓐ ꓡ ꓟ ꓚꓲꓸ ꓛꓬ ꓠꓬ ꓢꓯꓼ ꓟꓽ ꓙꓳ꓿ ꓖꓳ ꓡꓱ ꓠꓬꓲ ꓠꓴ ꓟꓸ ꓟꓲ ꓟꓲ ꓕꓽ ꓟꓲ ꓡꓰ ꓝꓲ ꓡꓯꓼ ꓫꓵ ꓟꓲꓽ ꓙꓬ ꓙꓰ ꓐ ꓡ ꓝꓲ ꓟꓸ ꓟꓲ ꓕꓽ ꓟꓲ ꓡꓰ ꓝꓲ ꓐꓰ ꓬꓰ-ꓢꓴ ꓟꓲ ꓗꓪ ꓐꓰ ꓓꓰꓽ ꓥꓳ꓿ ꓕꓱ ꓡꓱ ꓒꓬꓱꓼ ꓡ ꓝꓲ꓿